ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓠꓬꓲꓸ ꓟꓲ ꓪꓴ-ꓢ ꓐꓯ ꓘꓶ ꓠ ꓠꓹ ꓠꓹ ꓟ ꓦꓬꓼ ꓐꓰ ꓠꓬꓲ ꓖꓶ ꓡ ꓢꓲ ꓠꓲ ꓕꓱ ꓡꓱ ꓐꓰ ꓪꓴ-ꓢ ꓐꓯ ꓘꓶ ꓠ ꓠꓹ ꓪ ꓠꓬꓽ ꓘꓶꓸ ꓠꓲꓹ ꓗꓪ ꓫꓵꓻ ꓓꓴ ꓥ ꓪ꓿ ꓮ ꓡꓲꓳ ꓐꓯ ꓠꓬ ꓕꓱ ꓗꓪ ꓑ ꓕꓲ ꓗꓪ ꓔꓬ ꓢꓴˍ ꓐꓰ ꓶꓼ ꓤ ꓗꓪ ꓔꓬ ꓢꓴ ꓮꓽ ꓙꓵ ꓢꓴ ꓪꓴ-ꓢ ꓬꓲ ꓐꓯ ꓘꓶ ꓠꓬ ꓶꓼ ꓤ ꓗꓷ ꓡꓰ ꓢꓲ ꓬꓲ ꓢꓯꓼ ꓐꓽ ꓡꓰˍ ꓟ ꓟꓽ ꓙꓳ꓿ ꓪꓴ-ꓢ ꓐꓯ ꓘꓶ ꓠꓬ ꓪꓴꓸ ꓔꓴ ꓐꓰ ꓡꓳꓹ ꓬꓲ ꓓꓴ ꓮꓽ ꓙꓵ ꓟ ꓠꓯꓸꓼ ꓗꓪ ꓠꓬ ꓢꓯꓼ ꓙꓳˍ ꓟ ꓡꓰ ꓥ ꓪ꓿ ꓟꓴꓽ ꓗꓪ ꓟꓲ ꓠꓯ ꓟꓽ ꓙꓳ ꓗꓷ ꓡꓰ ꓥ ꓟꓲ ꓪꓴ-ꓢ ꓐꓯ ꓘꓶ ꓠꓬ ꓮ ꓕꓯꓽ ꓡꓰ ꓟꓬ ꓔꓲꓸ ꓟꓬ ꓠꓸ ꓕꓲ ꓟ ꓡꓰ ꓬꓲ ꓖꓳ ꓟꓽ ꓗꓷ ꓡꓰ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓡꓱ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓬꓲ-ꓡꓲ-ꓬ ꓟꓷꓽ ꓠꓷꓹ ꓝꓸ ꓒ ꓬꓲ-ꓡꓲ-ꓬ ꓙ ꓖꓴ ꓗꓪ ꓐꓰ ꓙꓻ ꓡꓯꓽ ꓘꓳ ꓢꓲ ꓣꓳ ꓐꓱ ꓶˍ ꓟꓲ ꓧꓪꓸ ꓛꓲ ꓓꓴ ꓮ ꓡꓲ ꓙꓳˍ ꓟ ꓔꓯ ꓟꓳꓸ ꓙꓻ ꓡꓯꓽ ꓘꓳ ꓓꓴ ꓥ ꓪ꓿ ꓕꓱ ꓗꓪ 1 ꓪ ꓔꓲ 17 ꓕꓱ 1 ꓝꓲꓸ ꓗꓪ ꓐꓰ ꓪꓴꓸ ꓗꓪ 1 ꓪ ꓔꓲ 17 ꓕꓱ 1 ꓝꓲꓸ ꓗꓪ ꓐꓰ ꓪꓴꓸ ꓔꓴ ꓙꓰˍ ꓥꓳ꓿ 17 ꓕꓱ 1 ꓝꓲꓸ ꓖꓶ-ꓡꓲ-ꓬ ꓟꓵꓽ ꓕꓲ-ꓫꓵ-ꓐ ꓡꓳ ꓒꓱ ꓗꓪ ꓔꓬ ꓢꓴ ꓬꓲ-ꓡꓲ-ꓬ ꓡꓰ ꓪ ꓔꓲ ꓬꓹ ꓧꓽ ꓔꓯ ꓪ ꓔꓲꓳ꓾ ꓥꓪ ꓠꓬ ꓣꓳ ꓬꓲ-ꓢꓷ-ꓡꓰ ꓐꓴ ꓬꓰ-ꓧꓳ-ꓧꓪ ꓪꓴ-ꓢ ꓟꓲ ꓗꓪ ꓐꓰ ꓠꓴ ꓔꓯ ꓐꓯ ꓖꓶˍ ꓠꓬꓲ ꓮ ꓟꓶ ꓖꓳ ꓑꓳꓸ ꓥꓪ ꓡꓰ ꓠꓴ ꓔꓯ ꓟꓽ ꓐꓯ ꓖꓶ ꓡ ꓕ ꓑꓳꓸ ꓣꓳ ꓟꓵꓽ ꓗꓪ ꓬꓹ ꓚꓲˍ ꓟꓲ ꓟꓽ ꓬꓯꓼ ꓡ꓾ ꓟꓶꓽ ꓦˍ ꓟꓲ ꓟꓽ ꓦ ꓡ ꓗꓷ ꓡꓰˍ ꓥꓳ ꓐꓯ ꓖꓶˍ ꓡꓳ꓿ ꓬꓲ-ꓡꓲ-ꓬ ꓙ ꓖꓴ ꓕꓱ ꓟ ꓔꓯ ꓟꓳꓸ ꓡꓳꓸ ꓠꓬ ꓕꓯ ꓮꓽ ꓙꓵ ꓠꓬ 15 ꓘꓶꓽ ꓛꓲ ꓡꓳꓸ ꓠꓬꓲ ꓓꓴ ꓙꓳˍ ꓡꓳ꓿ ꓬꓲ ꓪꓴꓸ ꓕꓲ ꓘꓶꓽ ꓗꓪ ꓠꓬ ꓬꓲ-ꓡꓲ-ꓬ ꓠꓬ ꓪꓴ-ꓢ ꓝꓲ ꓘꓶꓽ ꓔꓯ ꓒꓵꓽ ꓛꓳˍ꓿ ꓮ ꓡꓲꓳ ꓐꓯ ꓠꓬ ꓬꓹ-ꓧ ꓪ ꓔꓲ ꓦꓬꓼ ꓠꓬꓲ ꓠꓯꓸꓼ ꓗꓪ ꓪꓴ-ꓢ ꓚꓱꓹ ꓗꓪ ꓧꓹ ꓙꓰ ꓖꓴ ꓢꓲ ꓑꓸ ꓡꓰ ꓠꓲꓽ ꓐꓬꓱꓽ ꓔꓯ ꓪꓴꓸ ꓓꓵ ꓕꓱˍ ꓟ ꓐꓰ ꓬꓰ-ꓫꓵ-ꓕꓷ ꓢꓲ ꓟ ꓐꓬꓱꓽ ꓔꓯ ꓪꓴꓸ ꓓꓵ ꓕꓱˍ ꓟ ꓗꓷ ꓡꓰ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓟꓴꓽ ꓗꓪ ꓟꓶꓽ ꓦ ꓟꓽ ꓦ ꓡ ꓬꓹ ꓚꓲˍ ꓟꓲ ꓟꓽ ꓖꓪ ꓡ ꓟ ꓢ ꓘꓳꓼ ꓐꓶꓽ ꓗꓷ ꓡꓰ ꓪ ꓐꓰ ꓐꓳ ꓔ ꓡꓳ꓿ ꓖꓳ ꓡꓱ ꓥ ꓟ ꓑꓶꓸ ꓓꓴ ꓕꓱ ꓡꓱ ꓫꓸ ꓙꓵˍ ꓟ ꓟꓶꓽ ꓙꓵˍ ꓟ ꓕꓱ ꓡꓱ ꓫꓵꓽ ꓐꓯ ꓟꓴ ꓘꓶꓽˍ ꓟ ꓬꓹ-ꓧ ꓪ ꓔꓲ ꓦꓬꓼ ꓠꓬꓲ ꓗꓪ ꓬꓲ-ꓢꓷ-ꓡꓰ ꓐꓴ ꓗꓴꓷꓼ ꓠꓯꓸꓼ ꓗꓪ ꓬꓯꓼ ꓡꓺꓳ꓿ ꓖꓳ ꓠꓬꓲ ꓬꓹ-ꓧ ꓟꓲꓽ ꓙꓬ ꓗꓪ ꓪꓴ-ꓢ ꓝꓲ ꓘꓶꓽ ꓪꓴ-ꓢ ꓐꓯ ꓘꓶꓽ ꓮ ꓟꓶ ꓥꓪ ꓡ ꓢꓲ ꓠꓴ ꓔꓯ ꓝꓮꓲ ꓕꓲ ꓧꓪꓹ ꓟꓽ ꓐꓯ ꓖꓶ ꓡ ꓔ ꓑꓳꓸ ꓣꓳ ꓟꓵꓽ ꓗꓪ ꓠꓬ ꓟꓶꓽ ꓦ ꓟꓽ ꓦ ꓡꓺꓳ꓾ ꓬꓹ ꓚꓲˍ ꓟꓲ ꓟꓽ ꓖꓪ ꓡꓺꓳ ꓐꓰ ꓑꓶꓸ ꓑꓶꓸˍ ꓡꓰ ꓬꓲ-ꓡꓲ-ꓬ ꓠꓬ ꓪ ꓔꓲ ꓔꓯ ꓕꓱ ꓡꓱ ꓐꓯ ꓖꓶ ꓥ꓿ ꓖꓳ ꓗꓪ ꓚꓳꓸ ꓠꓯꓹ ꓬꓲ ꓠꓲꓹ ꓖꓳ ꓗꓪ ꓐꓰ ꓓꓳ ꓙꓽ ꓓꓴ ꓟ ꓥ ꓪ ꓥ ꓡꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓬꓲ ꓐꓯ ꓘꓶ ꓛꓲ ꓡ ꓕꓯ ꓬꓲ-ꓡꓲ-ꓬ ꓔꓯ ꓟꓷꓽ ꓠꓷꓹ ꓝꓸ ꓒ ꓔꓯ ꓕꓱ ꓡꓱ ꓐꓯ ꓖꓶ ꓖꓳ ꓡꓱ ꓐꓯ ꓖꓶ ꓐꓰ ꓝꓲ ꓘꓶꓽ ꓛꓲ ꓡ ꓕꓯ ꓡꓯꓼ ꓡꓳ ꓡꓳˍ ꓡꓰ ꓟꓽ ꓙꓳ ꓙꓳ ꓑꓶꓸ ꓑꓶꓸˍ ꓡꓰ ꓪ ꓔꓲ ꓬꓹ ꓧꓽ ꓔꓬ ꓗꓪ ꓙꓰ ꓢꓲ ꓐꓯ ꓖꓶˍ ꓐꓷ꓿ ꓮ ꓟꓶ ꓣꓳ ꓥ ꓟꓲ ꓕꓱ ꓡꓱ ꓥꓳ꓿ ꓥꓪ ꓠꓴ ꓔꓯ ꓐꓯ ꓖꓶ ꓠꓬ ꓠꓴˍ ꓟꓲ ꓢꓴ ꓔꓯ ꓐꓯ ꓖꓶ ꓐꓯˍ ꓟ ꓡꓰ ꓐꓰ ꓪꓴ-ꓢ ꓙ ꓖꓴ ꓗꓪ ꓗꓳ ꓐꓳ ꓔ ꓑꓳꓸ ꓢꓯꓼ ꓖꓶ ꓡꓯꓽ ꓘꓳ ꓠꓹ ꓟ ꓕꓲ ꓣꓳ ꓛꓳꓽ ꓕꓲ ꓣꓳ ꓪꓴ-ꓢ ꓐꓯ ꓘꓶꓽ ꓗꓪ ꓐꓰ ꓠꓲꓹ ꓗꓴ ꓟꓬ ꓗꓴ ꓡꓯꓽ ꓘꓳ ꓠꓹ ꓟ ꓪꓴ-ꓢ ꓬꓲ ꓐꓯ ꓘꓶꓽ ꓐꓯ ꓒꓬꓱ ꓠꓹ ꓟ ꓠꓬ ꓪꓴ-ꓢ ꓠꓲꓹ ꓡꓶꓽ ꓥ ꓪ꓿ ꓣꓳ ꓠꓬ ꓪꓴ-ꓢ ꓐꓯ ꓘꓶꓽ ꓐꓯˍ ꓟ ꓗꓪ ꓠꓬ ꓑꓶꓸ ꓑꓶꓸˍ ꓡꓰ ꓢꓯꓼ ꓕꓵꓼ ꓠꓹ ꓔ ꓐꓷ ꓐꓯ ꓠꓴ ꓟ ꓔꓯ ꓢꓲ ꓣꓳ ꓥ ꓟꓲ ꓕꓱ ꓡꓱ ꓢꓳ ꓣꓴ ꓓꓴ ꓬꓲ ꓪꓴꓸ ꓕꓲ ꓘꓶꓽ ꓠꓬ ꓕꓲ ꓗꓪ ꓥꓳ꓿ ꓠꓬꓲꓽ ꓘꓶꓽ ꓕꓲ ꓘꓶꓽ ꓗꓪ ꓢꓳ ꓣꓴ ꓓꓴ ꓙꓳˍ ꓟ ꓠꓬ ꓬꓲ-ꓡꓲ-ꓬ ꓔꓯ ꓠꓬ ꓑꓬ ꓠꓬꓹ ꓝꓲˍ ꓡꓳ꓿ 1 ꓪ ꓔꓲ 17 ꓕꓱ 27 ꓝꓲꓸ ꓗꓪ ꓡꓳꓸ ꓠꓬ ꓕꓯ ꓬꓹ-ꓧ ꓪ ꓔꓲ ꓠꓬ ꓮꓽ ꓘꓶꓸ ꓦꓶꓽˍ ꓟ ꓑꓶꓸ ꓓꓴ ꓬꓲ-ꓡꓲ-ꓬ ꓕꓱ ꓟ ꓔꓯ ꓢꓰꓼ ꓩꓴ ꓠ ꓔ ꓥ꓿ ꓮ ꓡꓲꓳ ꓐꓯ ꓠꓬ ꓟꓴꓽ ꓗꓪ ꓟꓽ ꓐ ꓡ ꓟ ꓠꓬ ꓬꓲ-ꓡꓲ-ꓬ ꓠꓲ ꓬꓰ ꓫꓵꓽ ꓥ ꓐꓯ ꓓꓴ ꓟ ꓪꓴ-ꓢ ꓠꓲ ꓬꓰˍ ꓡꓳ ꓠꓽ ꓬꓲ ꓠꓽ ꓟꓽ ꓓꓵꓽ ꓙ꓿ ꓪꓴ-ꓢ ꓡꓰ ꓥꓪ ꓠꓴꓽ ꓔꓯ ꓠꓲꓹ ꓟ ꓡꓶꓸ ꓝꓲ ꓠꓹ ꓟ ꓠꓲꓽ ꓐꓬꓱꓽ ꓔꓯ ꓐꓰ ꓒꓳꓹ ꓡ ꓝꓲ ꓠꓹ ꓟ ꓬꓲ ꓪꓴꓸ ꓫꓵꓽ ꓠꓽ ꓟꓽ ꓓꓵꓽ ꓙ ꓢꓲ ꓠꓲ ꓬꓲ-ꓡꓲ-ꓬ ꓔꓯ ꓢꓲ ꓗꓸ ꓧꓪ ꓔꓬ ꓪ꓿ ꓕꓱ ꓡꓱ ꓗꓸ ꓧꓪ ꓟ ꓑꓶꓸ ꓓꓴ ꓪꓴ-ꓢ ꓡꓰ ꓐꓯ ꓠꓬ ꓬꓲ-ꓡꓲ-ꓬꓰꓳ꓾ ꓠꓴ ꓠꓬ ꓘꓶꓻ-ꓡꓲ-ꓕꓷ ꓡꓳ ꓗꓸ ꓗꓪ ꓟꓽ ꓪꓴꓸ ꓙꓰ ꓟꓽ ꓪꓴꓸ ꓑꓬ ꓠꓬꓹ ꓐꓯ ꓢꓲ ꓠꓲ ꓮꓸ ꓘꓴꓽ ꓮꓸ ꓙꓱꓹ ꓤ ꓗꓪ ꓖꓳ ꓗꓪ ꓑꓬ ꓠꓬꓹ ꓝꓲˍ ꓥ ꓐꓰ 1 ꓪ ꓔꓲ 17 ꓕꓱ 2 ꓝꓲꓸ ꓗꓪ ꓐꓰ 7 ꓝꓲꓸ ꓗꓪ ꓛꓲ ꓕꓱ ꓡꓱ ꓐꓳ ꓔ ꓡꓳ꓿ ꓣꓳ ꓘꓴ ꓜꓲ ꓞꓳ ꓐꓴ ꓐꓱ ꓶ ꓥ ꓟꓲ ꓟ-ꓕꓲ 10 ꓕꓱ 16 ꓝꓲꓸ ꓗꓪ ꓡꓳꓸ ꓠꓬ ꓕꓯ ꓠꓴ ꓪꓽ ꓠꓬ ꓩꓴˍ ꓡꓰ ꓐꓰ ꓕꓲ ꓮꓸ ꓖꓴˍ ꓡꓰ ꓐꓰ ꓙꓵꓻ ꓠꓲꓹ ꓙꓳ ꓐꓯˍ꓿ ꓙꓽ ꓗꓴꓸ ꓠꓲꓹ ꓙꓳ ꓙꓵꓻ ꓠꓲꓹ ꓙꓳ ꓚꓬꓹ ꓠꓬꓲ ꓢꓲ ꓠꓲ ꓬꓰ ꓠ ꓟꓽ ꓔ ꓟ ꓗꓪ ꓟꓽ ꓬꓰ ꓠꓹ ꓟ ꓮꓽ ꓘꓶꓸ ꓣꓳ ꓚꓵˍ꓿ ꓬꓲ-ꓡꓲ-ꓬ ꓥ ꓟꓲ ꓮꓸ ꓘꓴꓽ ꓗꓪ ꓟꓽ ꓑꓬ ꓠꓬꓹ ꓚꓰꓼ ꓥꓳ ꓐꓯ ꓠꓬ ꓪ ꓔꓲ ꓬꓹ-ꓧ ꓬꓲ ꓟꓯꓼ ꓤ ꓐꓴ ꓡꓰ ꓧꓪ ꓟꓳꓼ ꓡ ꓢꓲ ꓢꓰꓼ ꓩꓴ ꓓꓴˍ ꓓꓰꓽ ꓥ ꓪ꓿ ꓟꓽ ꓫꓵ ꓠꓹ ꓟ ꓐꓱ ꓶ ꓪꓴ-ꓢ ꓡꓰ ꓬꓲ ꓔꓯ ꓛꓰꓹ ꓑꓬ ꓠꓬꓹ ꓝꓲˍ ꓮꓸ ꓘꓴꓽ ꓗꓪ ꓟꓽ ꓪꓴꓸ ꓡꓱꓼ ꓠꓬꓹ ꓠꓴ ꓗꓪ ꓔꓯꓹ ꓕꓯ ꓠꓬ ꓮꓸ ꓠꓯ ꓓꓽ ꓟ ꓔꓯ ꓝꓲ ꓪꓴ ꓡ ꓢꓲ ꓠꓲ ꓠꓴ ꓔꓯ ꓜ ꓖꓶ ꓜꓽ ꓡ ꓝꓲˍ ꓥꓳ ꓐꓯˍ꓿ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓥ ꓟꓲ ꓮ ꓡꓲ ꓐꓰ ꓧꓪꓽ ꓖꓳ ꓓꓱ ꓗꓪ ꓜ ꓟꓴ ꓙꓲꓽ ꓙꓳˍ ꓟ ꓟꓲ ꓜ ꓟꓴ ꓠ ꓗꓹ꓿ ꓩꓴˍ ꓡꓰ ꓐꓰ ꓕꓲ ꓐꓯˍ ꓟ ꓠꓬ ꓩꓴ ꓠꓬ ꓬꓲ ꓗꓳ ꓓꓱ ꓔꓯ ꓜ ꓟꓴˍ ꓟ ꓡꓰ ꓐꓰ ꓣꓳ ꓥ ꓟꓲ ꓗꓳ ꓓꓱ ꓔꓯ ꓜ ꓟꓴ ꓠ ꓗꓹ ꓐꓯˍ ꓟ ꓬꓲ ꓢꓳ ꓣꓴ ꓓꓴ ꓠꓬꓲꓽ ꓘꓶꓽ ꓕꓲ ꓗꓪ ꓥ꓿ ꓢ ꓘꓶꓽ ꓕꓲ ꓘꓶꓽ ꓗꓪ ꓥꓳ ꓐꓯ ꓠꓬ ꓚꓵꓸ ꓙꓰ ꓐꓰ ꓐꓯ ꓩꓴ ꓡ ꓢꓲ ꓡꓳ꓿ 1 ꓪ ꓔꓲ 17 ꓕꓱ 8 ꓝꓲꓸ ꓗꓪ ꓠꓬ ꓬꓲ-ꓡꓲ-ꓬꓰꓳ ꓮ ꓟꓶ ꓠꓽ ꓠꓲ ꓟꓴꓽ ꓗꓪ ꓐ ꓟ ꓑꓶꓸ ꓓꓴ ꓡꓳ ꓗꓸ ꓗꓪ ꓖꓶ ꓮꓸ ꓙꓬ ꓖꓶ ꓢꓱ ꓡꓰ ꓖꓴ ꓗꓪ ꓖꓳ ꓡꓱ ꓠꓬ ꓮꓸ ꓙꓬ ꓓꓳꓻ ꓓꓴ ꓟꓽ ꓙꓳ ꓡꓰꓳ꓿ ꓖꓳ ꓡꓱ ꓠꓬ ꓮ ꓟꓶ ꓠꓴ ꓐꓱ ꓶ ꓠꓽ ꓠꓲ ꓗꓪ ꓢ-ꓡꓷ-ꓩ ꓗꓪ ꓟ ꓟꓶꓽ ꓛꓵꓽ ꓟ ꓦꓲ ꓗꓪ ꓙꓽ ꓖꓶ ꓔ ꓪ ꓐꓯˍ꓿ ꓢ-ꓡꓲ-ꓩ ꓦꓲ ꓟꓶꓽ ꓛꓵꓽ ꓟ ꓗꓪ ꓙꓽ ꓖꓶ ꓔ ꓕꓯ ꓬꓲ-ꓡꓲ-ꓬ ꓠꓬ ꓪꓴ-ꓢ ꓡꓰ ꓖꓳ ꓗꓪ ꓙꓰ ꓐꓯ ꓕꓯ ꓠꓬ ꓖꓳ ꓗꓪ ꓙꓰ ꓪ꓿ ꓙꓰ ꓕꓯ ꓟꓶꓽ ꓛꓵꓽ ꓟ ꓖꓳ ꓟ ꓠꓬ ꓮꓸ ꓔꓳꓸ ꓢꓲ ꓡꓯꓼ ꓗꓸ ꓤ ꓖꓳ ꓪ ꓔꓬ ꓢꓲ ꓢꓲꓽ ꓙꓴ ꓤ ꓖꓳ ꓪ ꓔꓬ ꓢꓲ ꓠꓲ ꓫꓪ ꓧꓶꓽ ꓕꓲ ꓡꓯꓼ ꓚꓳꓸ ꓤ ꓮꓽ ꓛꓬ ꓞꓷꓹ ꓕꓲ ꓬꓲ ꓖꓴ ꓤ ꓟ ꓬꓲ ꓤ ꓖꓶ ꓕꓲ ꓣꓳ ꓙꓳˍ ꓢꓲ ꓠꓲ ꓬꓲ ꓪꓽ ꓠꓬꓲꓽ ꓟꓸ ꓡ ꓖꓳ ꓟ ꓜꓽ ꓓꓴ ꓠꓬ ꓫꓵꓻ ꓕꓲ ꓖꓼ ꓥꓳ ꓐꓯ ꓢꓲ ꓠꓲ ꓖꓳ ꓡꓱ ꓖꓳ ꓪ ꓡꓳ ꓫꓬ ꓐꓷ꓿ ꓖꓳ ꓟ ꓠꓯꓸꓼ ꓗꓪ ꓬꓲ-ꓡꓲ-ꓬ ꓔꓳꓹ ꓜꓳꓽ ꓔꓯ ꓗꓷ ꓕꓯ ꓬꓲ-ꓡꓲ-ꓬ ꓠꓲ ꓐꓯ ꓖꓶ ꓥꓪ ꓔꓯ ꓬꓲꓻ ꓙꓬ ꓖꓶ ꓖꓶ ꓓꓳ ꓡꓯ꓾ ꓜ ꓖꓶ ꓦꓰꓼ ꓟꓷꓼ ꓠꓲ ꓟꓽ ꓓ ꓪ꓾ ꓜ ꓖꓶ ꓖꓶ ꓜꓽ ꓡꓯ꓾ ꓑ ꓑ ꓖꓶ ꓖꓶ ꓜꓽ ꓡꓯ ꓐꓯ ꓕꓯ ꓟꓶꓽ ꓛꓵꓽ ꓟ ꓠꓲ ꓐꓯ ꓖꓶˍ ꓟ ꓠꓬ ꓥꓪ ꓠꓴꓽ ꓠꓬ ꓑ ꓑ ꓠꓬ ꓟꓽ ꓙꓳ꓾ ꓕꓲ ꓡꓯꓼ ꓚꓳꓹ ꓙꓳ ꓥ꓿ ꓕꓱ ꓟ ꓥꓳꓸ ꓤ ꓠꓹ ꓟ ꓐꓱ ꓶ ꓟ ꓫꓵꓸ ꓚꓳ ꓧꓳꓽ ꓡꓳ ꓫꓵꓽ ꓥ꓿ ꓕꓱ ꓟ ꓜꓽ ꓕꓽ ꓫꓵꓹ ꓓꓰꓽ ꓖꓼ ꓥꓳ꓾ ꓥꓪ ꓠꓴꓽ ꓠꓬꓲ ꓟꓸ ꓡ ꓢꓴ ꓠꓽ ꓐꓯꓳ꓿ ꓟꓽ ꓛꓲ ꓟꓽ ꓛꓲ ꓕ ꓓꓵꓽ ꓙ ꓟꓬ ꓠꓲꓹ ꓞ ꓫꓬꓹ ꓔꓯꓹ ꓡꓯ ꓥ ꓔꓯ ꓟꓶꓸ ꓕꓯ ꓔꓯꓹ ꓖꓶ ꓜꓽ ꓡꓯ ꓐꓯ ꓕꓯ ꓟꓶ ꓛꓵꓽ ꓟ ꓠꓲ ꓬꓲ-ꓡꓲ-ꓬ ꓔꓯ ꓟꓶꓸ ꓕꓯ ꓓꓽ ꓪꓴꓸ ꓟ ꓔꓯꓹ ꓖꓶ ꓜꓽ ꓗꓷꓳ ꓙꓳ꓿ ꓕꓱ ꓡꓱ ꓔꓯꓹ ꓖꓶ ꓜꓽ ꓗꓷ ꓗꓸ ꓠꓯꓸ ꓟꓶ ꓛꓵꓽ ꓟ ꓦꓲ ꓖꓳ ꓟ ꓠꓯꓸꓼ ꓗꓪ ꓬꓲ ꓪꓽ ꓢ ꓟꓸ ꓡ ꓖꓳ ꓗꓪ ꓔꓬ ꓕꓯ ꓫꓪ ꓧꓶꓽˍ ꓟꓲ ꓟꓽ ꓖꓴ ꓡꓰ꓾ ꓮꓽ ꓛꓬ ꓞꓷꓹˍ ꓟꓲ ꓟꓽ ꓢꓴ ꓡꓰ꓿ ꓕꓲ ꓠꓬꓲ ꓡꓰ ꓕꓲ ꓠꓬꓲ ꓟꓶꓽ ꓦ ꓦ ꓢꓲ ꓜꓽ ꓪꓴꓽ ꓡꓳ ꓪꓴꓽ ꓜꓽ ꓪꓴꓸ ꓗꓪ ꓛꓲ ꓜꓽ ꓓꓴ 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 ꓕꓱ ꓡꓱ ꓒꓬꓱꓼ ꓡꓳ ꓐꓰ ꓐꓳ ꓔ ꓡꓳ꓿ ꓕꓱ ꓟ ꓠꓬ ꓕꓲ ꓪꓽ ꓔꓲ ꓞꓲ ꓫꓵꓽ ꓕꓱ ꓦꓰꓼ ꓝꓲ ꓗꓪ ꓐꓰ ꓡꓳꓸ ꓠꓬꓹ ꓕꓯ ꓖꓳ ꓡꓱ ꓡꓳꓸ ꓟꓴ ꓓ꓿ ꓟ-ꓕꓲ 6 ꓕꓱ 25 26 ꓝꓲꓸ ꓗꓪ ꓬꓰ-ꓢꓴ ꓡꓰ ꓕꓱ ꓡꓱ ꓐꓯˍ ꓡꓳ꓿ ꓠꓴ ꓪꓽ ꓕꓽ ꓙꓽ ꓫꓸ꓿ ꓠꓬꓹ ꓛꓬ ꓡꓯꓼ ꓠꓬꓲꓽ ꓟ ꓠꓬ ꓒꓴ ꓕꓲ ꓧꓶꓽˍ ꓡꓰ ꓒꓵꓽˍ ꓡꓳ꓿ ꓖꓳ ꓠꓬꓲ ꓠꓬꓹ ꓛꓬ ꓡꓯꓼ ꓕꓲ ꓟ ꓔꓯ ꓡꓰ ꓪꓴ-ꓢ ꓡꓰ ꓟꓽ ꓟꓶꓽ ꓬꓰ ꓠ ꓪꓴ-ꓢ ꓗꓪꓽ ꓫꓵꓽ ꓔꓬ ꓡꓳ꓿ ꓠꓴ ꓪꓽ ꓠꓬ ꓠꓬꓹ ꓛꓬ ꓡꓯꓼ ꓮꓽ ꓟꓬꓹ ꓟ ꓕꓯꓽ ꓢꓲ ꓒꓵꓽˍ ꓡꓳ ꓐꓰ ꓬꓰ-ꓢꓴ ꓡꓰ ꓖꓳ ꓗꓪ ꓟꓸ ꓟꓲ ꓠ ꓠꓹ ꓔꓬ ꓢꓴ ꓬꓲ ꓐꓯ ꓘꓶꓽ ꓔꓯ ꓠ ꓠꓹ ꓔꓬ ꓢꓴ ꓔꓯ ꓕꓱ ꓡꓱ ꓐꓯˍ꓿ ꓖꓳ ꓡꓱ ꓠꓬꓲ ꓧꓪꓽ ꓗꓴ ꓓꓵꓽ ꓐꓱ ꓶ ꓜꓽ ꓓꓴ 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 ꓞꓲ ꓓꓴ ꓬꓲ ꓫꓵꓹ ꓙꓵꓽ ꓗꓪ ꓙꓽ ꓫꓸ ꓟꓽ ꓛꓵ꓿ ꓠꓴ ꓪꓽ ꓐꓱ ꓶ ꓙꓽ ꓫꓸ ꓢꓴ ꓠꓬ ꓠꓴ ꓪꓽ ꓐꓹ ꓐ ꓡꓰ ꓙꓽ ꓫꓸ ꓝꓲ꓿ ꓪꓴ-ꓢ ꓠꓽ ꓠꓴ ꓪꓽ ꓔꓯ ꓦꓵꓻ ꓙ ꓔꓬ ꓡꓳ ꓐꓰ ꓬꓰ-ꓢꓴ ꓠꓲ ꓥ ꓟꓲ ꓕꓱ ꓡꓱ ꓟꓸ ꓔ ꓟ ꓐꓰ ꓕꓲ ꓡꓰ ꓣꓳ ꓠꓬ ꓪꓴ-ꓢ ꓐꓯ ꓘꓶꓽ ꓔꓯ ꓠ ꓠꓹ ꓬꓲ ꓮ ꓡꓲ ꓐꓯ ꓠꓬ ꓖꓳ ꓡꓱ ꓬꓰ ꓔꓬ ꓕꓯ ꓣꓳ ꓬꓲ ꓣꓳ ꓔꓯ ꓦꓵꓻ ꓙ ꓔꓬ ꓡꓳ ꓐꓰ ꓡꓲ ꓘꓶꓽ ꓔꓲ ꓗꓪ ꓥ꓿ ꓢ ꓘꓶꓽ ꓟ ꓠꓬ ꓪꓴꓸ ꓗꓪ ꓥꓳ꓿ ꓡꓲ ꓘꓶꓽ ꓕꓲ ꓘꓶꓽ ꓗꓪ ꓠꓬ ꓝꓮꓲ ꓕꓲ ꓧꓪꓹ ꓪꓴ-ꓢ ꓟꓲ ꓓꓳꓽ ꓓꓳ ꓡ ꓡꓳ ꓐꓰ ꓐꓯ ꓠꓲꓹ ꓫꓵˍ ꓡꓳ꓿ ꓕꓲ ꓪꓽ ꓔꓲ 17 ꓕꓱ 17 ꓝꓲꓸ ꓗꓪ ꓐꓰ 24 ꓝꓲꓸ ꓗꓪ ꓛꓲ ꓡꓳꓹ ꓠꓬ ꓕꓯ ꓟꓶꓽ ꓛꓵꓽ ꓟ ꓤ ꓔꓲꓸ ꓖꓳ ꓟ ꓠꓬ ꓫꓵꓻꓳ꓿ ꓫꓵꓻ ꓢꓲ ꓠꓲ ꓟꓶꓽ ꓛꓵꓽ ꓟ ꓠꓲ ꓐꓯˍ ꓟ ꓠꓬ ꓪꓴ-ꓢ ꓡ ꓞꓳ ꓠꓴ ꓥꓪ ꓦꓲ ꓗꓪ ꓔꓬ ꓡ ꓟ ꓕꓱ ꓟ ꓠꓬ ꓥ ꓔꓯ ꓪꓴ-ꓢ ꓡꓰ ꓐꓯ ꓟꓴ ꓘꓶꓽ ꓝꓲ ꓐꓰ ꓔꓬ ꓡ ꓐꓷ꓿ ꓠꓴ ꓔꓬ ꓡ ꓟ ꓑꓶꓸ ꓓꓴ ꓥ ꓤ ꓟ ꓫꓵꓻ ꓪ ꓐꓰ ꓙꓲ ꓟꓴ ꓡ ꓢꓲ ꓪ꓿ ꓖꓳ ꓕꓯ ꓬꓲ-ꓡꓲ-ꓬ ꓡꓰ ꓪꓽ ꓘꓴ ꓗꓷ ꓠꓬ ꓟꓶꓽ ꓛꓵꓽ ꓟ ꓤ ꓔꓲꓸˍ ꓟꓲ ꓢꓯꓸ ꓡꓳ꓿ ꓖꓳ ꓠꓬꓲ ꓪꓽ ꓠꓬ ꓗꓹ ꓛꓲˍ ꓟ ꓟꓲ ꓟꓶ ꓡꓰꓳ꓿ ꓪꓴ-ꓢ ꓪꓽ ꓠꓬꓲˍ ꓟ ꓔꓯˍ ꓟꓲ ꓔꓳꓹ ꓜꓳꓽ ꓟꓶ ꓡꓰꓳ꓿ ꓪꓴ-ꓢ ꓟꓲ ꓓꓳꓽˍ ꓟꓲ ꓡꓳꓸ ꓟꓶ ꓡꓰꓳ꓿ ꓫꓵꓻ ꓗꓪ ꓐꓰ ꓢꓯꓸ ꓡ ꓝꓲ ꓐ ꓡ ꓟ ꓪꓴ-ꓢ ꓔꓯ ꓟꓲ ꓓꓳꓽ ꓖꓶˍ ꓡꓳ꓿ ꓠꓬꓲꓸ ꓟꓲ ꓣꓳ ꓐꓱ ꓶ ꓥ ꓟꓲ ꓬꓲ-ꓡꓲ-ꓬ ꓔꓬ ꓕꓯ ꓟꓶꓽ ꓛꓵꓽ ꓟ ꓦꓲ ꓗꓪ ꓪꓴ-ꓢ ꓟꓲ ꓓꓳꓽ ꓓꓳ ꓡ ꓟ ꓡꓰ ꓐꓰ ꓣꓳ ꓥ ꓟꓲ ꓟꓲ ꓠꓯ ꓗꓪ ꓢꓯꓸ ꓔꓬ ꓕ ꓑꓳꓸ ꓠꓬ ꓟ-ꓕꓲ 5 ꓕꓱ 13 14 ꓝꓲꓸ ꓗꓪ ꓡꓳꓸ ꓠꓬ ꓕꓯ ꓟꓲ ꓠꓯ ꓞꓼ ꓐꓳˍ ꓐꓰ ꓟꓲ ꓠꓯ ꓠꓬꓲ ꓟꓳꓻ ꓓꓴ ꓠꓴ ꓞꓳ ꓙꓳˍ ꓟ ꓑꓶꓸ ꓓꓴ ꓠꓴ ꓒꓬꓱꓽ ꓔꓯ ꓡꓳꓸ ꓠꓬꓲ ꓝꓲ ꓠꓴ ꓬꓰ ꓓꓳ ꓡ ꓟ ꓠꓴ ꓫꓸ ꓕꓱ ꓓꓳ ꓡ ꓟ ꓠꓴ ꓚꓲꓸ ꓛꓬ ꓬꓲ ꓢꓶꓽ ꓓꓱꓼ ꓓꓳ ꓡ ꓟ ꓔꓯ ꓡꓳꓸ ꓠꓬꓲ ꓕꓯ ꓮ ꓟꓲ ꓠꓯ ꓡ ꓞꓳ ꓥ ꓟꓲ ꓮ ꓦ ꓡꓱ ꓢꓴ ꓠꓬ ꓮꓽ ꓔꓳ ꓡꓳ ꓖꓪ ꓗꓽ ꓠꓬꓲ ꓫꓵꓽ ꓠꓹ ꓟꓽ ꓥ ꓐꓷˍ꓿ ꓚ ꓚꓵ ꓔꓲ ꓥ ꓐꓷ ꓥ꓿ ꓬꓲ ꓪꓽ ꓬꓰˍ ꓟ ꓠꓬ ꓬꓲ ꓪꓽ ꓪꓴ-ꓢ ꓟ ꓠꓬ ꓪꓽ ꓠꓬꓲˍ ꓡꓳ ꓐꓰ ꓐꓯ ꓗꓪ ꓛꓲ ꓣꓳ ꓥ ꓟꓲ ꓟꓲ ꓠꓯ ꓡ ꓞꓳ ꓐꓱ ꓶ ꓪꓴ-ꓢ ꓟꓲ ꓓꓳꓽ ꓟꓳꓸ ꓖꓶ ꓓꓳ ꓡ ꓗꓪ ꓛꓲ ꓪꓴ-ꓢ ꓠꓯꓸꓼ ꓗꓪ ꓠꓬꓲ ꓟꓳꓻ ꓓꓴˍ ꓐꓰ ꓞꓼ ꓐꓳˍ ꓡꓰ ꓐꓰ ꓬꓰ ꓙꓲꓽ ꓙꓳ꓿ ꓠꓬꓲ ꓟꓳꓻ ꓓꓴˍ ꓐꓰ ꓞꓼ ꓐꓳ ꓐꓯˍ ꓟ ꓠꓽ ꓠꓲ ꓚꓲꓸ ꓛꓬ ꓖꓴ ꓡꓰ ꓝꓲ ꓐꓯˍ ꓟ ꓬꓲ ꓟꓸ ꓟꓲꓽ ꓥ꓿ ꓞꓼ ꓐꓳ ꓥ ꓟꓲ ꓗꓷ ꓩꓴ ꓠꓬ ꓔ ꓡꓴꓽ ꓕꓲ ꓡꓴꓽ ꓗꓪ ꓮꓽ ꓙꓵ ꓖꓴ ꓡꓰꓳ꓿ ꓬꓲ ꓗꓳ ꓓꓱꓽ ꓗꓪ ꓒꓲꓽ ꓡꓰ ꓒꓲꓹ ꓟꓽ ꓟꓳ꓿ ꓠꓬꓲ ꓟꓳꓻ ꓓꓴ ꓥ ꓟꓲ ꓮꓸ ꓔꓳꓸ ꓪ ꓡꓯꓼ ꓫꓵ ꓐꓬ ꓡꓯꓼ ꓫꓵ ꓡꓱ ꓬꓰꓳ꓿ ꓥꓪ ꓡꓰ ꓠꓬꓲ ꓣꓳ ꓙꓲ ꓖꓴ ꓟ ꓠꓬ ꓛꓳꓽ ꓒꓯꓹ ꓐꓱ ꓶ ꓙꓲ ꓖꓴ ꓒꓬꓱꓼ ꓝꓲ ꓐꓯˍ ꓟ ꓬꓲ ꓟꓸ ꓟꓲꓽ ꓥ ꓪ꓿ ꓥꓪꓽ ꓘꓶꓻ ꓕꓲ ꓘꓶꓻ ꓗꓪ ꓠꓲꓹ ꓪꓴꓽ ꓪꓴꓽˍ ꓡꓰ ꓬꓹ-ꓧ ꓔꓯ ꓝꓮꓲ ꓙꓰˍ ꓢꓰꓽ ꓡꓳ ꓐꓰ ꓐꓯˍ ꓡꓳ꓿ 1 ꓪ ꓔꓲ 18 ꓕꓱ 15 ꓝꓲꓸ ꓗꓪ ꓟꓴꓽ ꓗꓪ ꓐ ꓠꓬꓽ ꓜꓲꓻ ꓡꓰ ꓟ ꓑꓶꓸ ꓓꓴ ꓬꓲꓻ ꓙꓬ ꓟꓽ ꓙꓳ ꓡꓰ ꓕꓯ ꓫꓵꓸ ꓠꓲꓹ ꓛꓵꓽˍ ꓟꓲ ꓟꓽ ꓙꓳ ꓡꓰ ꓙꓱꓽ ꓤ ꓩꓴ ꓖꓴ ꓟꓽ ꓙꓳ ꓡꓰ ꓕꓯ ꓪ ꓔꓲ ꓬꓹ-ꓧ ꓐꓰ ꓮꓳ-ꓐꓶ-ꓓ-ꓬ ꓐꓯ ꓢꓴ ꓟ ꓠꓽ ꓠꓲ ꓟꓵꓽ ꓠꓲꓹ ꓛꓵꓽ ꓮ ꓗꓪ ꓙꓳˍ ꓐꓷˍ ꓢꓲ ꓡꓳ ꓘꓳ ꓮ ꓗꓪ ꓙꓳˍ ꓐꓯ ꓢꓲ ꓮꓸ ꓠꓬꓲꓽ ꓙꓱꓽ ꓤ ꓖ ꓤ ꓖꓴ ꓧꓪ ꓛꓳ ꓔꓬ ꓕꓯ ꓬꓲ-ꓡꓲ-ꓬ ꓠꓬ ꓳ-ꓐꓶ-ꓓ-ꓬ ꓔꓯ ꓔꓳꓹ ꓜꓳꓽ ꓡꓰ ꓢꓲ ꓳ-ꓐꓶ-ꓓ-ꓬꓳ ꓥꓪ ꓬꓲ-ꓡꓲ-ꓬ ꓕꓲ ꓗꓪ ꓛꓲ ꓡ ꓪ ꓐꓰ ꓪ ꓔꓲ ꓔꓯ ꓐꓯ ꓖꓶ ꓐꓯ꓿ ꓮ ꓠꓯ ꓥ ꓠꓽ ꓟꓷꓽ ꓠꓷꓹ ꓝꓸ ꓢꓴ 100 ꓣꓳ ꓔꓯ ꓡꓰ ꓥ ꓠꓲ ꓚꓬꓴ ꓙ ꓢꓲ ꓠꓲ ꓜꓻ ꓔꓯꓹ ꓖꓶ ꓢꓲ ꓗꓳꓸ ꓡꓳ ꓫꓵꓽ ꓥ꓿ ꓠꓴ ꓔꓯ ꓠꓽ ꓬꓲ-ꓡꓲ-ꓬ ꓠꓽ ꓫꓵꓻ ꓐꓰ ꓮꓽ ꓟ ꓥ ꓟꓲ ꓖꓳ ꓡꓱ ꓐꓯ ꓥ꓿ ꓖꓳ ꓡꓱ ꓠꓬꓲ ꓮ ꓟꓶ ꓠꓴ ꓮ ꓡꓲ ꓔꓶ ꓕꓲ ꓪꓽ ꓕꓲ ꓗꓪ ꓟꓴ ꓡ ꓥ꓿ ꓠꓴ ꓔꓯ ꓕꓱ ꓡꓱ ꓐꓰ ꓠꓴ ꓡꓺꓳ ꓐꓰ ꓐꓯ ꓕꓯ ꓪ ꓔꓲ ꓔꓯ ꓟꓸ ꓖꓶ ꓕꓯ ꓠꓴ ꓔꓯ ꓪꓴ-ꓢ ꓡꓰ ꓕꓲ ꓖ ꓔꓯꓹ ꓛꓵꓽ ꓖꓶ ꓕꓽ ꓠꓽ ꓠꓲ ꓥ ꓔꓯ ꓮ ꓖꓯ ꓪ ꓔꓲ ꓠꓲ ꓢꓰꓼ ꓡ ꓥꓳ ꓡꓯ꓿ ꓥꓪ ꓠꓽ ꓟꓽ ꓐꓯ ꓪꓽ ꓑꓶꓸ ꓟꓽ ꓐꓯ ꓪꓽ ꓙꓳ꓿ ꓳ-ꓐꓶ-ꓓ-ꓬ ꓠꓲ ꓐꓯ ꓠꓬ ꓥꓪ ꓟꓽ ꓑꓶꓸ ꓠꓬ ꓥ ꓙꓬ ꓥꓳ ꓐꓯ ꓢꓲ ꓠꓲ ꓪ ꓔꓲ ꓬꓹ-ꓧ ꓔꓬ ꓗꓪ ꓙꓰ ꓓꓴ ꓟꓽ ꓥ ꓪ꓿ ꓖꓳ ꓕꓯ ꓪ ꓔꓲ ꓬꓹ-ꓧ ꓡꓰ ꓟꓳꓻ ꓔꓯ ꓳ ꓬꓲ-ꓢꓷ-ꓡꓰ ꓔꓯ ꓫꓸ ꓙꓵ ꓝꓲ ꓢꓴ ꓟ ꓔꓱꓹ ꓗꓪ ꓔꓬ ꓐꓷ ꓡꓯ ꓐꓰ ꓬꓲ-ꓡꓲ-ꓬ ꓔꓯ ꓕꓱ ꓡꓱ ꓐꓯ ꓡ ꓓꓴ ꓟꓽ ꓥ ꓪ꓿ ꓖꓳ ꓠꓬꓲ ꓠꓲꓹ ꓪꓴꓽ ꓪꓴꓽˍ ꓡꓰ ꓟꓽ ꓙꓳ ꓙꓳ ꓢꓰꓼ ꓬꓰˍ ꓟꓲ ꓢꓰꓼ ꓢꓰꓼ ꓢꓴ ꓗꓸ ꓧꓪ ꓢꓴ ꓒꓬꓱꓽ ꓕꓯ ꓗꓪ ꓠꓲꓹ ꓪꓴꓽ ꓪꓴꓽˍ ꓡꓰ ꓖꓳ ꓡꓱ ꓙꓰˍ ꓥ꓿ 2 ꓕꓲ-ꓟꓳ-ꓕꓲ-ꓪꓴ ཐོ ꓶ 1 ꓕꓱ 7 ꓝꓲꓹ ꓗꓪ ꓪꓴ-ꓢ ꓡꓰ ꓣꓳ ꓔꓯ ꓙꓳ ꓠꓲꓹ ꓖꓶ ꓔ ꓡꓳ ꓟꓽ ꓥ꓿ ꓣꓳ ꓔꓯ ꓠꓬ ꓪꓽ ꓠꓬꓲˍ ꓟ ꓐꓰ ꓚꓲ ꓛꓬ ꓖꓳ ꓓꓱ ꓔꓯ ꓙꓵꓽ ꓐ ꓡ ꓟ ꓦ ꓖꓶ ꓔ ꓥ꓿ ꓠꓬꓲꓸ ꓟꓲ ꓣꓳ ꓥ ꓟꓲ ꓮꓸ ꓫꓵ ꓗꓪ ꓥ ꓟꓲ ꓙꓳ ꓙꓲꓽ ꓟꓽ ꓙꓳˍ ꓟ ꓗꓪ ꓟꓽ ꓙꓳ ꓠꓹ ꓟ ꓪꓴ-ꓢ ꓠꓯꓸꓼ ꓗꓪ ꓠꓲꓹ ꓪꓴꓽ ꓪꓴꓽ ꓦ ꓡꓱ ꓐꓳ ꓐꓳ ꓬꓰ ꓠꓹ ꓟ ꓠꓬ ꓣꓳ ꓐꓱ ꓶ ꓢꓳ ꓣꓴ ꓓꓴ ꓙꓳˍ ꓥ ꓐꓰ ꓢꓯꓼ ꓖꓶ ꓠꓲꓹ ꓫꓸ ꓓꓴ ꓟ ꓥ ꓪ꓿ ꓛꓳꓼ ꓘꓶꓻ ꓕꓲ ꓘꓶꓽ ꓗꓪ ꓙꓻ ꓡꓯꓽ ꓘꓳˍ ꓕꓯ ꓢꓯꓼ ꓟꓬ ꓜꓶꓻ ꓡꓯꓽ ꓘꓳˍ꓾ ꓢꓯꓼ ꓟꓬ ꓬꓲ ꓛꓲ ꓢꓯꓼ ꓟꓬ ꓑ ꓡꓯꓽ ꓘꓳˍ꓿ ꓠꓴ ꓧꓪꓸ ꓬꓰ ꓠꓬ ꓥꓪ ꓗꓶꓸ ꓝꓲꓸ ꓟ ꓓꓴꓽ꓾ ꓥꓪ ꓧꓪꓸ ꓡꓰ ꓠꓬ ꓠꓴ ꓗꓶꓸ ꓝꓲꓸ ꓟ ꓓꓴꓽ ꓐꓯ ꓕꓲ ꓫꓵꓽ ꓟ ꓘꓹ ꓟꓵ ꓡꓱ ꓪꓽ ꓚꓲ ꓗꓪ ꓔꓯꓺ ꓡꓯꓽ ꓘꓳˍ ꓟ ꓦꓬꓼ ꓠꓬꓲ ꓕꓲ ꓟ ꓔꓳꓹ ꓜꓳꓽ ꓡꓰ ꓪ꓿ 1 ꓪ ꓕꓲ 18 ꓕꓱ 19 ꓝꓲꓸ ꓗꓪ ꓑꓸ ꓡꓰ ꓠꓲꓽ ꓒ ꓠꓬ 450 ꓣꓳ꓾ ꓬꓰ-ꓫꓲ-ꓕꓷ ꓢꓲ ꓟ ꓠꓲꓽ ꓒ ꓠꓬ 400 ꓣꓳ꓾ ꓚꓵ ꓚꓵ ꓐꓯ ꓠꓬ 850 ꓣꓳ ꓕꓲ ꓒꓵꓽ ꓟ ꓘꓹ ꓟꓵ ꓡꓱ ꓪꓽ ꓚꓲ ꓗꓪ ꓜꓲ ꓡ ꓢꓲ ꓠꓲ ꓕꓲ ꓕꓳ ꓠꓽ ꓠꓲ ꓮꓽ ꓟ ꓪꓴ-ꓢ ꓟ ꓬꓲ ꓚꓵ ꓥ ꓟꓽ ꓥ ꓟ ꓠꓬ ꓖꓳ ꓗꓪ ꓜꓶꓻ ꓡꓯꓽ ꓘꓳ ꓡꓯ ꓔꓯꓺ ꓡꓯꓽ ꓘꓳ ꓡꓯ꓿ ꓮꓽ ꓟ ꓖꓶ ꓮꓸ ꓔꓳꓸ ꓕꓽ ꓛꓳ ꓬꓯꓼ ꓧꓳ ꓶ ꓕꓽ ꓔꓯ ꓮꓸ ꓫꓵ ꓶ ꓕꓽ ꓔꓯ ꓪꓴ-ꓢ ꓚꓵ ꓚꓵ ꓟ ꓪꓴ-ꓢ ꓠꓬ ꓬꓲ ꓓꓽ ꓬꓲ ꓔꓲ ꓖꓴ ꓗꓪ ꓮꓸ ꓔꓳꓸ ꓛꓳ ꓡ ꓝꓲ ꓐꓰ ꓐꓯ ꓡꓯꓽ ꓘꓳ ꓪ꓿ ꓖꓳ ꓡꓱ ꓐꓯ ꓗꓷ ꓕꓯ ꓑꓸ ꓡꓰ ꓠꓲꓽ ꓐꓴ ꓟꓶꓸ ꓕꓯ ꓪꓴ-ꓢ ꓔꓯ ꓪꓽ ꓘꓴ ꓮ ꓡꓲ ꓘꓴ ꓡꓰ ꓟꓽ ꓡ꓿ ꓮ ꓡꓲ ꓘꓴ ꓡꓰ ꓟꓽ ꓡ ꓟ ꓑꓶꓸ ꓓꓴ ꓟꓶꓼ ꓘꓶꓽ ꓢ ꓙꓵꓹ ꓛꓲ ꓛꓲ ꓡ ꓕꓽ ꓠꓽ ꓠꓲ ꓮ ꓟꓶ ꓥꓪ ꓕꓲ ꓘꓶꓽ ꓘꓴˍ ꓠꓲ ꓐꓯ ꓕꓯ ꓬꓲ-ꓡꓲ-ꓬ ꓠꓲ ꓘꓴ ꓪꓴ ꓡ ꓕꓽ ꓪꓴ-ꓢ ꓡꓰ ꓮꓸ ꓔꓳꓸ ꓟ ꓞꓰꓻ ꓡ ꓢꓲ ꓠꓲ ꓚꓳ ꓡꓳ ꓡꓳ ꓗꓪ ꓮꓸ ꓙꓬ ꓚꓱꓹ ꓫꓬꓹ ꓓꓴ ꓟ ꓡꓰ ꓮꓽ ꓙꓵ ꓙꓬ ꓖꓴ ꓡꓰ ꓠꓱꓸ ꓦꓱꓽ ꓡꓰ ꓮꓽ ꓙꓵ ꓙꓬ ꓧꓶꓽ ꓡꓰ ꓗꓪ ꓛꓲ ꓒꓬꓱꓼ ꓡꓳ ꓙꓳ꓿ ꓖꓳ ꓕꓯ ꓬꓲ-ꓢꓷ-ꓡꓰ ꓐꓴ ꓔꓯ ꓐꓯ ꓖꓶˍ ꓟ ꓠꓬ ꓮꓽ ꓟ ꓪꓴ-ꓢ ꓥ ꓐꓷˍ ꓐꓯ ꓕꓯ ꓠꓬ ꓬꓲꓻ ꓧꓳꓽ ꓧꓪ ꓠꓬ ꓪꓴ-ꓢ ꓥ ꓐꓷ ꓐꓰ ꓐꓯꓳ꓿ ꓬꓲꓻ ꓧꓳꓽ ꓧꓪ ꓪꓴ-ꓢ ꓥꓳ ꓐꓯ ꓠꓬ ꓑꓸ ꓡꓰ ꓠꓲꓽ ꓒ ꓔꓯ ꓑ ꓫꓵ ꓣꓳ ꓐꓯ ꓢꓲ ꓠꓲ ꓗꓪ ꓡꓳ ꓘꓳꓽ ꓗꓪ ꓧꓳꓽ ꓔꓯꓹ ꓖꓶ ꓢꓲ ꓠꓲ ꓚꓵ ꓫꓴ ꓠ ꓡꓳ ꓗꓹ ꓐꓯˍ ꓟ ꓗꓪ ꓢꓰꓼ ꓩꓴ ꓖꓴ ꓪ꓿ ꓕꓳ ꓟ ꓠꓬ ꓢꓯꓼ ꓟꓬ ꓜꓶꓻ ꓡꓯꓽ ꓘꓳˍ ꓟ ꓥ ꓪ꓿ ꓘꓹ ꓟꓵ ꓡꓱ ꓗꓪ ꓚꓵ ꓗꓪ ꓕꓱ ꓡꓱ ꓒꓬꓱꓼ ꓡꓳ ꓐꓰ ꓢꓷ ꓪ ꓓꓻ ꓡꓳ꓿ ꓖꓳ ꓡꓱ ꓠꓬꓲ ꓟ-ꓕꓲ 10 ꓕꓱ 28 ꓝꓲ ꓠꓯꓸꓼ ꓗꓪ ꓡꓳꓸ ꓠꓬ ꓕꓯ ꓬꓰ-ꓢꓴ ꓡꓰ ꓐꓯ ꓖꓳ ꓓꓱ ꓔꓯ ꓢꓰꓼ ꓗꓴˍ ꓟꓲ ꓦ ꓔꓯ ꓢꓰꓼ ꓟꓽ ꓗꓴꓸ ꓢꓴ ꓔꓯ ꓕꓽ ꓙꓳ꓿ ꓖꓳ ꓓꓱˍ ꓐꓰ ꓦ ꓔꓯ ꓛꓬꓼ ꓟꓵꓽ ꓗꓪ ꓟꓶꓽ ꓬꓰ ꓝꓲ ꓐ ꓡ ꓢꓴ ꓔꓯ ꓠꓽ ꓙꓳ ꓠ ꓗꓹ ꓥ ꓐꓯꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓲ ꓧꓪꓹ ꓕꓲ ꓧꓪꓹ ꓗꓸ ꓧꓪ ꓟ ꓔꓳꓹ ꓜꓳꓽ ꓢꓯꓼ ꓟꓬ ꓬꓲ ꓛꓲ ꓢꓯꓼ ꓟꓬ ꓔꓶ ꓠ ꓔ ꓟ ꓟꓲ ꓔꓳꓹ ꓜꓳꓽ ꓗꓴꓸ꓿ ꓬꓰ-ꓢꓴ ꓛꓳꓽ ꓒꓯꓹ ꓐꓴ ꓔꓯ ꓥ ꓟꓲ ꓢꓴ ꓡꓰ ꓢꓰꓼ ꓩꓴ ꓖꓴ ꓫꓵꓽ ꓓꓰꓽ ꓥ ꓪ꓿ ꓖꓳ ꓡꓱ ꓥ ꓟ ꓑꓶꓸ ꓓꓴ ꓧꓪꓽ ꓖꓳ ꓓꓱ ꓠꓬ ꓮ ꓡꓲ ꓔꓳꓸ ꓫꓵꓽ ꓕꓲ ꓣꓳ ꓥ ꓟꓲ ꓟꓽ ꓫꓵ ꓞꓳ ꓤ ꓟꓽ ꓙꓳ ꓕꓲ ꓠꓬꓲ ꓠꓬ ꓫꓵꓻ ꓓꓴ ꓕꓲ ꓥ ꓪ꓿ ꓖꓳ ꓠꓬꓲ ꓦ ꓕꓲ ꓛꓱꓽ ꓗꓪ ꓪꓴ-ꓢ ꓠꓲꓹ ꓡꓶꓽ ꓠꓯꓸꓼ ꓗꓪ ꓕꓶꓻ ꓕꓶꓻ ꓔꓬ ꓡꓯ ꓐꓯˍ ꓟ ꓬꓲ ꓟꓸ ꓟꓲꓽ ꓥ ꓪ꓿ ꓫꓵꓽ ꓟ ꓕꓲ ꓟ ꓫꓵꓻ ꓘꓶꓽ ꓕꓲ ꓘꓶꓽ ꓗꓪ ꓠꓬ ꓠꓲꓹ ꓟ ꓫꓵˍ ꓡꓳ꓿ ꓕꓲ ꓪ ꓔꓲ 18 ꓕꓱ 44 ꓝꓲ ꓠꓯꓸꓼ ꓗꓪ ꓘꓹ ꓟꓲ ꓡꓱ ꓪꓽ ꓚꓲ ꓗꓪ ꓠꓲꓽ ꓒ ꓡꓲ ꓦ ꓠꓲꓽ ꓒ ꓕꓲ ꓒꓵꓽ ꓟ ꓢꓰꓼ ꓩꓴ ꓖꓴ ꓗꓸ ꓠꓯꓸ ꓬꓹ-ꓧ ꓔꓯ ꓐꓯ ꓖꓶˍ ꓟ ꓠꓬ ꓮ ꓟꓶ ꓪ ꓔꓲ ꓬꓹ-ꓧꓳ ꓟꓶꓽ ꓦ ꓦ ꓡ ꓪ ꓠꓲꓹ ꓢꓯꓼ ꓙꓰˍ ꓐꓰ ꓐꓯ ꓩꓴ ꓗꓷꓳ꓿ ꓖꓳ ꓡꓱ ꓗꓷ ꓡꓰ ꓕꓯ ꓬꓲ ꓠꓬ ꓘꓹ ꓟꓲ ꓡꓱ ꓪꓽ ꓚꓲ ꓗꓪ ꓔꓬ ꓢꓲ ꓠꓲ ꓪꓽ ꓟ ꓕꓲ ꓧꓪꓹ ꓘꓴ ꓬꓲ ꓚꓳ ꓑꓸ ꓟ ꓜꓽ ꓖꓴ ꓡꓯꓸ ꓕꓲ ꓣꓳ ꓠꓬꓹ ꓢꓲ ꓠꓲ ꓜꓽ ꓖꓴ ꓡꓯꓸ ꓠꓬ ꓖꓶ ꓧꓹ ꓫꓵ ꓖꓶ ꓧꓹ ꓫꓵ ꓠꓬꓹ ꓢꓲ ꓔꓱꓹ ꓠꓬ ꓬꓲ ꓡꓴꓽ ꓐꓱ ꓗꓪ ꓮꓸ ꓫꓵ ꓟꓳꓻ ꓢꓲ ꓠꓲꓹ ꓛꓵꓼ ꓑꓲꓳ ꓮꓸ ꓫꓵ ꓟꓽ ꓟꓳꓻ ꓠꓬꓲꓽ ꓧꓪꓹ ꓘꓴ ꓢ ꓧꓪꓹ ꓘꓴ ꓡꓲ ꓧꓪꓹ ꓥꓪꓽ ꓧꓪꓹ ꓛꓳꓽ ꓧꓪꓹ ꓮ ꓡꓲ ꓘꓴ ꓥ ꓟꓲ ꓛꓳꓽ ꓧꓪꓹ ꓘꓴ ꓥ ꓟꓲ ꓮꓸ ꓫꓵ ꓕꓲ ꓫꓵꓻ ꓡꓰ ꓟꓽ ꓔ꓿ ꓫꓵꓽ ꓧꓪꓹ ꓕꓲ ꓧꓪꓽ ꓟ ꓢꓲ ꓠꓲ ꓟꓴ ꓗꓴꓸ ꓠꓬ ꓡꓯꓼ ꓒꓵꓽ ꓠꓴ ꓪꓴꓻ ꓛꓲˍ ꓬꓲ ꓡꓴꓽ ꓐꓱ ꓗꓪ ꓐꓰ ꓓꓯ ꓡ ꓥ ꓐꓯꓳ꓿ ꓦꓳ ꓕꓱ ꓟ ꓥꓳ ꓠꓲꓹ ꓢ ꓔꓷꓹ ꓮ ꓟꓶ ꓠꓬ ꓣꓳ ꓙꓰ ꓡꓯ ꓐꓯ ꓢꓲ ꓠꓲ ꓙꓲ-ꓜꓲ-ꓡꓲ ꓡꓳ ꓒꓱ ꓗꓪ ꓔꓷꓹ ꓬꓲ ꓙꓰ ꓕꓽ ꓮꓽ ꓢꓳ ꓮꓸ ꓟꓴꓽ ꓖꓽ ꓡꓰ ꓖꓼ ꓢꓲ ꓟ ꓪ ꓔꓲ ꓬꓹ-ꓧ ꓔꓷꓹ ꓙꓬ ꓓꓴ ꓟ ꓕꓯꓽ ꓢ ꓬꓲ-ꓡꓲ-ꓬ ꓠꓬ ꓟꓲꓸ ꓕꓯꓽ ꓢꓲ ꓗꓪ ꓔꓷꓹ ꓛꓲ ꓣꓳ ꓙꓳ꓿ ꓟꓶꓽ ꓦ ꓓꓽ ꓟ ꓦ ꓡ ꓟ ꓑꓶꓸ ꓓꓴ ꓔꓷꓹ ꓧꓪ ꓟ ꓮ ꓕꓯ ꓕꓲ ꓗꓪ ꓠꓲ ꓠꓲꓹ ꓟ ꓫꓵꓻ ꓪ ꓟ ꓠꓬ ꓮꓸ ꓫꓵ ꓪꓴꓸ ꓠꓬꓲ ꓮꓽ ꓢꓳ ꓑ ꓘꓹ ꓟꓲ ꓡꓱ ꓪꓽ ꓚꓲ ꓗꓪ ꓡꓰ ꓥꓪ ꓠꓴꓽ ꓕꓱ ꓡꓱ ꓓꓰꓽ ꓠꓬ ꓡꓰ ꓐꓯ ꓠꓬꓲ ꓟꓽ ꓟꓶ ꓮ ꓔꓳ ꓟ ꓐꓳꓽ ꓞꓰꓻ ꓡ ꓡꓰ ꓕꓱ ꓗꓪ ꓠꓲ ꓮ ꓡꓲ ꓘꓴ ꓡꓰ ꓙꓰꓽ ꓟꓽ ꓔ꓾ ꓮ ꓡꓲ ꓘꓴ ꓡꓰ ꓙꓰꓽ ꓟꓽ ꓔ꓾ ꓫꓵꓽ ꓧꓪꓹ ꓕꓲ ꓧꓪꓽ ꓟ ꓢꓲ ꓟꓴ ꓗꓴꓸ ꓡꓯꓼ ꓑꓵꓽ ꓠꓴ ꓪꓴꓽ ꓛꓲ ꓟꓳꓻ ꓡ ꓪ꓿ ꓳꓸ ꓟ ꓠꓬ ꓠꓲꓹ ꓟ ꓫꓵꓻ ꓠꓽ ꓟ ꓢꓳ ꓣꓳ ꓓꓴ ꓬ-ꓗꓴ 5 ꓕꓱ 7 ꓝꓲꓸ ꓗꓪ ꓢꓲ ꓒꓽ ꓡ ꓙ ꓟꓴˍ ꓟ ꓡꓶꓻ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓟꓶꓽ ꓦ ꓠꓯꓼ ꓐꓰ ꓟꓶꓽ ꓦ ꓡꓶ ꓟꓲꓽ ꓣꓱꓽ ꓡꓳꓸ ꓣꓱꓽ ꓤ ꓢꓴ ꓠꓬ ꓠꓲꓹ ꓟ ꓫꓵꓻ ꓢꓲ ꓦꓴ ꓠꓬꓹ ꓟ ꓡꓰ ꓐꓰ ꓢꓲ ꓒꓽ ꓡ ꓟ ꓔꓯ ꓐꓰ ꓕꓱ ꓡꓱ ꓦꓴ ꓠꓬꓹ ꓠ ꓔ ꓥ ꓐꓰ ꓣꓳ ꓐꓱ ꓶ ꓢꓳ ꓣꓳ ꓓꓴ ꓕꓱ ꓡꓱ ꓙꓳˍ ꓥ꓿ ꓦꓲ ꓘꓶꓽ ꓕꓲ ꓘꓶꓽ ꓗꓪ ꓦꓲ ꓘꓶꓽ ꓕꓲ ꓘꓶꓽ ꓗꓪ ꓠꓬ ꓬꓲ-ꓡꓲ-ꓬ ꓠꓬ ꓙꓳ ꓢꓲ ꓠꓲꓹ ꓐꓽ ꓡꓰ ꓪ꓿ ꓕꓲ ꓪ ꓔꓲ 19 ꓕꓱ 23 ꓝꓲ ꓗꓪ ꓬꓲ-ꓫꓲ-ꓑꓰ ꓠꓬ ꓡꓰ ꓐꓯ꓾ ꓦꓶ ꓥꓪ ꓠꓲꓽ ꓒ ꓕꓲ ꓒꓵꓽ ꓟ ꓔꓯ ꓥꓪ ꓠꓲꓽ ꓒ ꓓꓽ ꓟ ꓕꓲ ꓜꓴꓻ ꓟ ꓔꓯ ꓔꓳ ꓢꓰꓼ ꓢꓴ ꓟ ꓠꓬꓲꓸ ꓟꓲ ꓬꓲ-ꓡꓲ-ꓬ ꓗꓷ ꓝꓲꓸ ꓟ ꓟꓽ ꓓꓶ ꓪ ꓠꓬ ꓥꓪ ꓢꓲ ꓡꓰ ꓥꓪ ꓔꓯ ꓐꓯ ꓟꓴ ꓘꓶꓽ ꓡ ꓝꓲ ꓐꓯ ꓢꓲ ꓪꓵꓼ ꓙꓱꓽ ꓢꓲ ꓬꓲ-ꓡꓲ-ꓬ ꓔꓯ ꓢꓰꓼ ꓠꓹ ꓟ ꓓꓵꓽ ꓙ ꓞꓷꓹ ꓗꓷ ꓪ꓾ ꓐꓯ ꓞꓷꓹ ꓗꓷ ꓪ ꓙꓳ꓿ ꓖꓳ ꓟ ꓔꓯ ꓑ ꓙꓽ ꓗꓷ ꓕꓯ ꓬꓲ-ꓡꓲ-ꓬ ꓥ ꓟꓲ ꓙꓳ ꓡꓰꓳ꓿ ꓠꓲꓹ ꓐꓽ ꓡꓰꓳ꓿ ꓮꓽ ꓢꓳꓸ ꓑꓸ ꓠꓽ ꓠꓲꓹ ꓪꓴꓽˍ ꓥ꓿ ꓮ ꓟꓶ ꓠꓽ ꓙꓳ ꓠꓲ ꓠꓲꓹ ꓐꓽ ꓠꓲ ꓘꓰꓽˍ ꓟ ꓡꓲ ꓛꓲ ꓟꓵꓽ ꓗꓪ ꓘꓰꓽˍ ꓟ ꓮꓲ ꓛꓳ ꓑꓸ ꓕꓲ ꓣꓳ ꓟ ꓛꓬꓻ ꓦꓲ ꓢꓲ ꓠꓲ ꓘꓰꓹ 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 ꓮ ꓡꓲ ꓘꓰꓹ ꓖꓶ ꓡ ꓕꓽ ꓚꓲꓸ ꓜꓲ ꓛꓲ ꓔꓲ ꓗꓪ ꓬꓲꓼ ꓟꓶ ꓡꓰ ꓪ꓿ ꓟꓴꓽ ꓗꓪ ꓝꓲ ꓓꓴ ꓠꓬ ꓮ ꓡꓲ ꓡꓵꓹ ꓖꓶ ꓡ ꓢꓲ ꓠꓲ ꓔꓴ ꓬꓲ-ꓡꓲ-ꓬ ꓠꓴ ꓮꓸ ꓫꓵ ꓧꓪ ꓚꓳꓸ ꓥ ꓔꓲ ꓗꓪ ꓐꓯ ꓕꓯ ꓠꓬ ꓥ ꓠꓴ ꓟꓽ ꓓ ꓪ ꓐꓯ ꓢꓲ ꓠꓲ ꓗꓪ ꓪꓴꓸ ꓔ ꓕꓯ ꓟꓴꓽ ꓗꓪ ꓝꓲ ꓓꓴ ꓠꓲ ꓛꓱꓼ ꓡꓱꓼ ꓢꓴꓽ ꓑꓴ ꓖꓶ ꓔꓯꓹ ꓖꓶ ꓡ ꓑ ꓑ ꓖꓶ ꓔꓯꓹ ꓖꓶ ꓡ ꓢꓲ ꓜꓽ ꓮ ꓐꓶ ꓕꓲ ꓧꓪꓸ ꓬꓲꓼ ꓟꓶ ꓡꓰ ꓝꓮꓲ ꓕꓲ ꓧꓪꓸ ꓡꓵꓹ ꓖꓶ ꓡ ꓢꓲ ꓜꓽ ꓕꓽ ꓖꓳ ꓕꓲ ꓜꓽ ꓟ 40 ꓠꓬꓲ ꓙ ꓖꓴ ꓫꓱꓽ ꓘꓴ ꓡꓳ ꓙꓳ꓿ ꓮ ꓡꓲ ꓬꓴ-ꓔ ꓡꓲ ꓛꓲ ꓗꓪ ꓙ ꓖꓴ ꓫꓱꓽ ꓘꓴ ꓡ ꓢꓲ ꓠꓲ ꓬꓲ-ꓫꓲ-ꓑꓲ ꓡꓯꓼ ꓒꓯꓹ ꓗꓪ ꓐꓰ ꓕꓲ ꓙꓰ ꓠ ꓗꓷ ꓡꓰ ꓪ ꓐꓯ ꓥ꓿ ꓳꓸ ꓟ ꓠꓬ ꓠꓲꓹ ꓐꓽ ꓟ ꓙꓴ ꓠꓲꓹ ꓙꓳ ꓡ ꓟ ꓥ ꓪ꓿ ꓠꓬꓲꓸ ꓟꓲ ꓟꓲ ꓠꓯ ꓕꓱ ꓟ ꓠꓯꓸꓼ ꓗꓪ ꓥ ꓟꓲ ꓟ-ꓕꓲ 7 ꓕꓱ 24 25 ꓝꓲꓸ ꓗꓪ ꓦꓲ ꓫꓬꓹ ꓢꓴ ꓠꓬꓲꓽ ꓫꓵꓽ ꓟ ꓟꓸ ꓟꓲ ꓗꓪ ꓟꓶꓽ ꓦ ꓦ ꓡ ꓟꓲꓽ ꓦꓲ ꓙꓱꓽ ꓡ ꓬꓲꓻ ꓙꓬ ꓙꓵꓽ ꓡ ꓢꓲ ꓦꓲ ꓖꓳ ꓟ ꓔꓯ ꓕꓱ ꓡꓱ ꓶꓹ ꓡ ꓟ ꓡꓰ ꓐꓰ ꓬꓲ-ꓡꓲ-ꓬ ꓔꓯ ꓥ ꓟꓲ ꓬꓲ-ꓫꓲ-ꓑꓲ ꓪ ꓔꓲ ꓟ ꓡꓰ ꓢꓰꓼ ꓠꓹ ꓟ ꓪꓵꓼ ꓞꓷꓹ ꓗꓷ ꓡ ꓕꓯ ꓬꓲ ꓥ ꓟꓲ ꓠꓲꓹ ꓐꓽ ꓡ ꓗꓴ ꓐꓷ ꓐꓰ ꓞꓳ ꓣꓳ ꓓꓵ ꓙꓳ꓿ ꓞꓳ ꓤ ꓠꓬ ꓓꓯ ꓓꓯ ꓬꓯꓼ ꓬꓯꓼ ꓙꓵꓻ ꓠꓲꓹ ꓕꓱ ꓟ ꓥ ꓟꓲ ꓟꓲ ꓠꓯ ꓞꓳ ꓤ ꓐꓴ ꓠꓽ ꓕꓱ ꓡꓱ ꓔꓲ ꓔ ꓚꓰꓼ ꓐꓷ ꓐꓰ ꓣꓳ ꓢꓳ ꓣꓳ ꓓꓵ ꓙꓳ ꓡꓳ꓿ ꓗꓴ ꓟ ꓕꓲ ꓟ ꓥꓳ ꓡꓳꓸ ꓓꓴ ꓢꓯꓼ ꓐꓽ ꓡꓰꓳ꓿ ꓥꓳ ꓡꓳꓸ ꓔ ꓟ ꓟꓲ ꓢꓯꓼ ꓐꓽ ꓡꓰ ꓖꓳ ꓪ 1 ꓪ ꓔꓲ 19 ꓕꓱ 10 ꓝꓲꓸ ꓗꓪ ꓮ ꓟꓶ ꓠꓽ ꓟꓽ ꓓ ꓪ꓿ ꓥꓪ ꓕꓲ ꓣꓳ ꓡꓰ ꓜꓰꓻ ꓡꓰ ꓪ꓿ ꓥꓪ ꓕꓲ ꓣꓳ ꓡꓰ ꓬꓲꓼ ꓧꓪꓽ ꓧꓪꓽ ꓠꓴ ꓔꓯ ꓦ ꓡꓱ ꓢꓴ ꓠꓬ ꓥꓪ ꓕꓲ ꓣꓳ ꓡꓰ ꓜꓰꓻ ꓡꓰ ꓪ ꓐꓰ ꓐꓯ ꓖꓶ ꓡꓳ꓿ ꓡꓴꓽ ꓘꓹ 1 ꓕꓱ 37 ꓝꓲꓸ ꓗꓪ ꓠꓬ ꓪꓴ-ꓢ ꓬꓰ ꓟꓽ ꓐ ꓡ ꓟ ꓕꓲ ꓫꓵꓽ ꓟꓲ ꓟꓽ ꓙꓳ ꓐꓰ ꓐꓯ꓿ ꓣꓳ ꓥꓳ ꓡꓳꓸ ꓓꓴ ꓖꓴ ꓡꓰ ꓥ ꓟꓲ ꓣꓳ ꓕꓲ ꓟ ꓕꓲ ꓕꓳ ꓮꓲ ꓟꓶ ꓡꓳ ꓬꓲ ꓪ ꓟꓽ ꓓ ꓡꓰ ꓪ ꓕꓲ ꓕꓳ ꓠꓲ ꓖꓴ ꓡꓰ ꓪ ꓐꓯ ꓥ ꓟꓲ ꓪꓴ-ꓢ ꓠꓽ ꓟꓽ ꓓꓵꓽ ꓙꓽ ꓔ ꓟ ꓗꓪ ꓒꓬꓱꓼ ꓡ ꓝꓲ ꓢꓴ ꓪꓴ-ꓢ ꓥ ꓐꓰ ꓪꓴ-ꓢ ꓬꓰ ꓟꓽ ꓐ ꓡ ꓟ ꓕꓲ ꓫꓵꓽ ꓟꓲ ꓟꓽ ꓙꓳ ꓐꓰ ꓢ-ꓚꓬ-ꓡꓲ-ꓬ ꓐꓴ ꓔꓯ ꓥ ꓟꓲ ꓟ-ꓡꓲ ꓐꓴ ꓔꓯ ꓥ ꓟꓲ ꓬꓲ ꓖꓳ ꓡꓱ ꓟꓸ ꓖꓶ ꓢꓲ ꓠꓲ ꓟꓸ ꓩꓴ ꓡ ꓓꓴ ꓟ ꓥ ꓪ꓿ ꓞꓲ ꓘꓶꓽ ꓕꓲ ꓘꓶꓽ ꓗꓪ ꓠꓲꓹ ꓟ ꓗꓴ ꓖꓶ ꓡ ꓡꓳ꓿ ꓪꓴ-ꓢ ꓠꓬ ꓠꓲꓹ ꓟ ꓗꓴ ꓖꓶ ꓡꓳ꓿ ꓮ ꓡꓲ ꓗꓴ ꓖꓶ ꓡ꓿ 1 ꓪ ꓔꓲ 19 ꓕꓱ 18 ꓝꓲꓸ ꓗꓪ ꓑꓸ ꓡꓲꓽ ꓔꓯ ꓪꓴꓸ ꓓꓵ ꓟꓽ ꓕꓵꓼ ꓠꓬꓲ ꓢꓴ ꓠꓬ 7000 ꓛꓲ ꓙꓳ ꓢꓰꓽ ꓡꓳ꓿ ꓠꓴ ꓡꓰ ꓕꓽ ꓐꓯ ꓠꓲꓹ ꓟ ꓗꓴ ꓖꓶ ꓟ ꓟꓲ ꓟꓽ ꓥ ꓮꓽ ꓘꓶꓸ ꓙꓰ ꓥ꓿ ꓥ ꓔꓯ ꓪꓴꓸ ꓓꓵ ꓕꓵꓼ ꓢꓴ ꓠꓬ 7000 ꓟꓽ ꓞꓲ ꓙꓳ ꓥ ꓐꓰ ꓐꓯ ꓓꓳ ꓡ ꓡꓳ꓿ ꓥ ꓡꓳ꓿ ꓬꓲꓼ ꓤ ꓠꓬꓲ ꓤ ꓐꓴ ꓬꓳ-ꓦ 16 ꓕꓱ 7 ꓝꓲꓸ ꓗꓪ ꓬꓰ-ꓢꓴ ꓟꓽ ꓙꓬ ꓥꓳ ꓐꓯ ꓠꓴ ꓪꓽ ꓔꓯ ꓠꓲꓹ ꓟ ꓗꓴ ꓖꓶ ꓢꓴ ꓟꓽ ꓡ꓿ ꓥꓪ ꓙꓬ ꓟ ꓠꓬ ꓠꓴ ꓪꓽ ꓐꓱ ꓶ ꓙꓲˍ ꓡꓳ꓿ ꓠꓴ ꓪꓽ ꓐꓱ ꓶ ꓠꓲꓹ ꓟ ꓗꓴ ꓖꓶ ꓢꓴ ꓠꓬ ꓢꓲꓽ ꓫꓬ ꓟ ꓠꓬ ꓠꓴ ꓪꓽ ꓔꓯ ꓝꓲ ꓩꓴ ꓡ ꓥꓳ ꓐꓰ ꓣꓳ ꓔꓯ ꓠꓲꓹ ꓟ ꓗꓴ ꓖꓶ ꓢꓴ ꓠꓬ ꓪꓴ-ꓢ ꓬꓲ ꓦ ꓥ ꓪ꓿ ꓞꓲ ꓕꓲ ꓟ ꓕꓲ ꓟ ꓗꓪ ꓠꓬ ꓢꓯꓼ ꓧꓳꓽ ꓖꓶˍ ꓡꓳ ꓐꓰ ꓐꓯ ꓠꓲꓹ ꓫꓵˍ ꓡꓳ꓿ ꓢꓯꓼ ꓧꓳꓽ ꓖꓶˍ ꓡꓳ꓿ ꓕꓲ ꓪ ꓔꓲ 19 ꓕꓱ 5 ꓝꓲꓸ 6 ꓝꓲꓸ ꓗꓪ ꓚꓵꓹ ꓜꓲ ꓛꓲ ꓔꓲ ꓗꓪ ꓡꓵꓹ ꓖꓶ ꓢꓲ ꓜꓻ ꓜꓽ ꓗꓷˍ ꓠꓬ ꓢꓯꓼ ꓙꓳ ꓢꓲ ꓙ ꓫꓱꓽ ꓘꓴ ꓡ ꓝꓲˍ ꓡꓳ꓿ ꓠꓬꓲ ꓟꓲ ꓟꓳꓸ ꓖꓶ ꓓꓴ 22 ꓕꓱ 17 ꓝꓲꓸ ꓗꓪ ꓣꓳ ꓔꓯ ꓢꓯꓼ ꓧꓳꓽ ꓖꓶ ꓢꓴ ꓠꓬ ꓢꓲꓽ ꓫꓬ ꓟ ꓦ ꓐꓰ ꓟꓯꓸ ꓡꓰ ꓟ ꓥ ꓡꓳ꓿ ꓣꓳ ꓦ ꓗꓪ ꓠꓲꓹ ꓟ ꓙꓬ ꓡꓰ ꓐꓰ ꓗꓹ ꓢꓲ ꓪꓴ-ꓢ ꓚꓱꓹ ꓗꓪ ꓠꓲꓹ ꓟ ꓙꓬ ꓡꓰ ꓐꓰ ꓗꓹ ꓕꓯ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓯ ꓝꓲ ꓐꓯˍ ꓟ ꓠꓬ ꓢꓲꓽ ꓫꓬ ꓟ ꓦ ꓐꓯˍ ꓟ ꓠꓬ ꓪꓴ-ꓢ ꓦ ꓥ ꓢꓲ ꓟꓯꓸ ꓡꓰ ꓟ ꓐꓯˍ ꓟ ꓠꓬ ꓪꓴ-ꓢ ꓤ ꓠꓱ ꓐꓴ ꓔꓯ ꓐꓯ ꓖꓶˍ ꓥꓳ꓿ ꓐꓯ ꓔꓬ ꓓꓴ ꓟ ꓥ ꓪ꓿ ꓪꓴ-ꓢ ꓐꓯ ꓘꓶꓽ ꓗꓪ ꓐꓰ ꓠꓲꓹ ꓗꓴ ꓖꓶ ꓡ ꓟ ꓘꓳ ꓣꓴ ꓠ ꓔ ꓓꓴ ꓟ ꓥꓳ꓿ 12 ꓟ ꓕꓲ ꓟ ꓗꓪ ꓢꓳ ꓠꓬꓹ ꓕꓯ ꓬꓲ ꓬꓲ ꓛꓲ ꓢꓲ ꓓꓳ ꓡ ꓡꓳ꓿ ꓬꓲ-ꓡꓲ-ꓬ ꓬꓲ ꓛꓲ ꓢꓲˍ ꓡꓳ꓿ ꓕꓲ ꓪ ꓔꓲ 19 ꓕꓱ 19 ꓝꓲꓸ 21 ꓝꓲꓸ ꓗꓪ ꓡꓳꓸ ꓠꓬꓹ ꓕꓯ ꓬꓲ-ꓡꓲ-ꓫꓸ ꓫ-ꓩ-ꓕꓲ ꓬꓲ ꓤ ꓬꓲ-ꓡꓲ-ꓫꓸ ꓔꓯ ꓠꓬ ꓬꓲ ꓬꓲ ꓛꓲ ꓟꓷꓽ ꓠꓷꓹ ꓝꓸ ꓢꓴ ꓬꓰ ꓠꓹ ꓟ ꓟꓲ ꓞꓶꓽ ꓟꓲ ꓢꓲ ꓐꓴ ꓞꓶꓽ ꓐ ꓢ ꓖꓶ ꓖꓪꓽ ꓢꓲ ꓠꓲ ꓬꓲ-ꓡꓲ-ꓫꓸ ꓔꓯ ꓬꓲ-ꓡꓲ-ꓬ ꓬꓲ ꓛꓲ ꓬꓰ ꓠꓹ ꓟ ꓧꓳꓽ ꓙꓰˍ ꓓꓴ ꓟ ꓥ ꓪ꓿ ꓖꓳ ꓡꓱ ꓧꓳꓽ ꓚꓳ ꓧꓳꓽ ꓚꓳ ꓮ ꓠꓬ ꓟꓶ ꓛꓲ ꓧꓳꓽ ꓚꓳ ꓠꓽ ꓟꓽ ꓢꓷꓸ꓿ ꓖꓳ ꓡꓱ ꓧꓳꓽ ꓚꓳ ꓢꓲ ꓠꓲ ꓗꓸ ꓠꓯꓸ ꓬꓲ-ꓡꓲ-ꓬ ꓟꓴꓽ ꓗꓪ ꓓꓯ ꓗꓸ ꓠꓯꓸ ꓬꓲ-ꓡꓲ-ꓫꓸ ꓠꓬ ꓬꓲ-ꓡꓲ-ꓬ ꓬꓲ ꓛꓲ ꓬꓰ ꓡ ꓓꓴ ꓟ ꓥ ꓪ ꓐꓰ ꓮ ꓡꓲ ꓢꓷꓸ ꓪ ꓓꓻˍ ꓡꓳ꓿ ꓬꓲ-ꓩꓴ-ꓢꓳ 6 ꓕꓱ 4 ꓝꓲꓸ ꓗꓪ ꓮꓽ ꓐꓽ ꓮ ꓟ ꓣꓱꓽ ꓢꓴ ꓐꓴ ꓠꓬ ꓮꓽ ꓐꓽ ꓮ ꓟ ꓬꓲ ꓛꓲ ꓠꓬ ꓤ ꓠꓱ ꓤ ꓐꓴ ꓔꓯ ꓢꓲ ꓒꓽ ꓟꓸ ꓟꓲˍ ꓐꓰ ꓬꓲ ꓟꓸ ꓚꓱꓹ ꓗꓪ ꓦꓵꓻ ꓙ ꓐꓯˍ ꓟ ꓮꓽ ꓐꓽ ꓮ ꓟ ꓬꓲꓻ ꓖꓴ ꓡꓰ ꓗꓸ ꓠꓯꓸ ꓗꓸ ꓠꓯꓸ ꓢꓲ ꓗꓪ ꓤ ꓠꓱ ꓐꓴ ꓐꓱ ꓶ ꓥ ꓟꓲ ꓪꓴ-ꓢ ꓚꓱꓹ ꓗꓪ ꓦꓰꓼ ꓗꓴꓸ ꓠꓹ ꓟ ꓮꓽ ꓐꓽ ꓮ ꓟ ꓐꓴ ꓠꓬ ꓧꓳꓽ ꓙ ꓢꓲ ꓠꓲ ꓣꓳ ꓬꓲ ꓛꓲ ꓟ ꓟꓸ ꓔꓲ ꓠꓽ ꓔ ꓐꓷ ꓐꓯˍ ꓟ ꓬꓲ ꓢꓳ ꓣꓳ ꓓꓴ ꓕꓲ ꓗꓪ ꓥꓳ꓿ 13 ꓔꓳꓹ ꓡꓯꓽ ꓘꓳˍ ꓡꓳ꓿ ꓠꓬꓲꓽ ꓪ ꓔꓲ 1 ꓕꓱ 11 ꓝꓲꓸ 13 ꓝꓲꓸ ꓗꓪ ꓬꓲ-ꓢꓷ-ꓡꓰ ꓪ ꓔꓲ ꓬꓹ-ꓧ-ꓜꓷ-ꓬ ꓦꓬꓼ ꓠꓬꓲ ꓗꓪ ꓬꓹ-ꓧ-ꓜꓷ-ꓬ ꓠꓬ ꓗꓸ ꓙꓳ ꓗꓪ ꓐꓰ ꓞꓰꓻ ꓡꓰ ꓢꓲ ꓠꓲ ꓫꓵꓻ ꓡ ꓓꓴ ꓬꓰ ꓪ꓿ ꓫꓵꓻ ꓡ ꓓꓴ ꓬꓰ ꓕꓯ ꓟꓯꓼ ꓤ 50 ꓣꓳ ꓐꓰ ꓬꓲ ꓧꓪꓸ ꓒ ꓕꓲ ꓣꓳ 51 ꓣꓳ ꓟ ꓬꓲ-ꓡꓲ-ꓬ ꓔꓯ ꓪꓴ-ꓢ ꓡ ꓞꓳ ꓪ ꓔꓲ ꓠꓲ ꓡꓯꓹ ꓙꓳ ꓐꓰ ꓘꓴˍ ꓡꓳ꓿ ꓥ ꓪꓴ-ꓢ ꓡ ꓞꓳ ꓥ ꓥꓳ ꓐꓯ ꓠꓬ ꓟꓴꓽ ꓗꓪ ꓗꓪ ꓚꓪ ꓔꓳꓸ ꓞꓰꓽ ꓡ ꓝꓲ ꓛꓳ ꓖꓴ ꓡꓰ ꓝꓲ 51 ꓣꓳ ꓟ ꓮꓽ ꓙꓵ ꓛꓳ ꓖꓴ ꓡꓰ ꓝꓮꓲ ꓕꓲ ꓧꓪꓸ ꓝꓲ ꓩꓴ ꓡ 50 ꓟꓯꓼ ꓤ 50 ꓣꓳ ꓬꓲ ꓜꓲꓽ ꓓꓽ ꓟ ꓕꓲ ꓣꓳ ꓝꓲ ꓩꓴ ꓡ ꓙꓳ꓿ ꓮꓳ ꓟ ꓔꓯ ꓥ ꓟꓲ ꓪꓴ-ꓢ ꓡ ꓞꓳ ꓪ ꓔꓲ ꓠꓲ ꓡꓯꓹ ꓙꓳ ꓐꓯˍ ꓥ ꓪꓴ-ꓢ ꓡ ꓞꓳ ꓥ ꓥꓳ ꓐꓯ ꓠꓬ ꓟꓴꓽ ꓗꓪ ꓗꓪ ꓙꓳ ꓔꓳꓸ ꓞꓰꓽ ꓡ ꓢꓲ ꓛꓳ ꓖꓴ ꓡꓰ ꓝꓲ ꓐꓰ ꓐꓯꓳ꓿ ꓔꓳꓹ ꓡꓯꓽ ꓘꓳˍ ꓟ ꓖꓳ ꓟ ꓠꓬ ꓔꓳꓹ ꓡꓯꓽ ꓘꓳˍ ꓟ ꓥ ꓐꓷ꓿ ꓖꓳ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓠꓬꓲꓽ ꓪ ꓔꓲ 2 ꓕꓱ 24 ꓝꓲꓸ ꓗꓪ ꓠꓬ ꓬꓲ-ꓡꓲ-ꓫꓸ ꓔꓯ ꓠꓲꓹ ꓟꓽ ꓗꓲꓼ ꓒ ꓕꓲ ꓣꓳ ꓙꓳˍ꓿ ꓤ ꓖꓴ ꓡꓯꓸ 42 ꓣꓳ ꓕꓲ ꓒꓵꓽ ꓟ ꓬꓲ-ꓡꓲ-ꓫꓸ ꓔꓯ ꓮ ꓔꓲ ꓡꓲ ꓟꓽ ꓒꓵꓽ ꓪꓴꓸ ꓓꓰꓽ ꓒ ꓮꓸ ꓫꓵꓹ ꓟꓽ ꓥ ꓛꓸ ꓡ ꓟꓶꓽ ꓓꓽ ꓡ ꓔ ꓢꓴ ꓟ ꓓꓯ ꓙꓰ ꓦ ꓥꓪ ꓠꓴꓽ ꓔꓬ ꓗꓪ ꓕꓽ ꓡꓯ ꓐꓰ ꓞꓳ ꓟꓳꓽ ꓔꓯ ꓟꓽ ꓒꓵꓽ ꓟꓽ ꓚ ꓟꓽ ꓘꓳ ꓣꓴ꓿ ꓪꓴꓸ ꓕꓽ ꓬꓲ-ꓡꓲ-ꓫꓸ ꓡꓰ ꓬꓲ ꓪꓽ ꓔꓯ ꓟꓬ ꓔꓱꓹ ꓡꓳꓸ ꓗꓷ ꓠꓬ ꓪꓴꓽ ꓟ ꓠꓬꓲꓽ ꓟ ꓓꓳ ꓡ ꓢꓲ ꓤ ꓖꓴ ꓡꓯꓸ 42 ꓣꓳ ꓔꓯ ꓘꓳ ꓢꓰꓽ ꓗꓷ ꓙꓳ꓿ ꓪꓴꓸ ꓟ ꓠꓬ ꓔꓳꓹ ꓡꓯꓽ ꓘꓳˍ ꓟ ꓐꓯ ꓘꓶꓽ ꓡꓰ ꓐꓰ ꓗꓹ ꓡꓳ꓿ ꓖꓳ ꓟ ꓠꓬ ꓣꓳ ꓙꓲ-ꓢꓴ ꓢꓲ ꓤ ꓐꓴ ꓠꓬ ꓪꓽ ꓛꓴꓽ ꓚꓱꓹ ꓢꓲ ꓠꓬ ꓣꓳ ꓟ 12 ꓕꓱ 19 ꓝꓲꓸ ꓗꓪ ꓚꓲ ꓛꓬ ꓡꓰ ꓪꓽ ꓛꓴꓽ ꓕꓽ ꓚꓱꓹ ꓢꓲ ꓒꓽ ꓦꓶ ꓠꓲꓹ ꓔꓯ ꓙꓵꓸ ꓖꓶ ꓐꓯˍ ꓟ ꓠꓬ ꓣꓳ ꓔꓯ ꓟꓳꓸ ꓠꓬ ꓖꓳ ꓡꓱ ꓥ ꓪ꓿ ꓬꓹ-ꓧ ꓜꓶꓻ ꓬꓯꓼ ꓠꓬ ꓑꓸ ꓡꓰ ꓜꓲ ꓐꓴ ꓔꓯ ꓓꓰꓽ ꓠ ꓠꓬꓲ ꓗꓷ ꓟ ꓑꓶꓸ ꓓꓴ ꓠꓴ ꓠꓬ ꓟꓽ ꓓ ꓡ ꓪ ꓐꓰ ꓠꓬꓲꓽ ꓪ ꓔꓲ 1 ꓕꓱ 16 ꓝꓲꓸ ꓗꓪ ꓐꓯ ꓖꓶˍ ꓡꓳ꓿ ꓖꓳ ꓠꓬꓲ ꓪꓴ-ꓢ ꓔꓯ ꓟꓽ ꓧꓪ ꓠꓲꓽ ꓤ ꓢꓲ ꓤ ꓔꓯ ꓧꓪ ꓟꓽ ꓑꓶꓸ ꓓꓴ ꓪꓴ-ꓢ ꓦꓶ ꓠꓲꓹ ꓝꓴꓲ ꓪꓽ ꓒꓵꓽ ꓠꓬ ꓫꓵꓻˍ ꓟ ꓥ ꓡꓳ ꓐꓰ ꓣꓳ ꓟ 6 ꓕꓱ 23 ꓝꓲꓸ ꓗꓪ ꓐꓳ ꓔ ꓟ ꓡꓰ ꓐꓰ ꓬꓹ-ꓧ ꓜꓶꓻ ꓬꓯꓼ ꓥ ꓟꓲ ꓑꓸ ꓡꓰ ꓢꓲ ꓐꓬꓱꓽ ꓔꓯ ꓪꓽ ꓪꓴꓽ ꓘꓳˍ ꓟ ꓑꓶꓸ ꓓꓴ ꓠꓴ ꓠꓬ ꓟꓽ ꓓ ꓡ ꓫꓵꓻˍ ꓥꓳ ꓐꓰ ꓐꓯ ꓗꓷꓳ꓿ ꓖꓳ ꓟ ꓡꓰ ꓟꓽ ꓞꓲ ꓬꓲ-ꓡꓲ-ꓬ ꓔꓯ ꓪꓴ-ꓢ ꓝꓲ ꓘꓶꓽ ꓝꓮꓲ ꓝꓲ ꓡ ꓢꓲ ꓠꓲ ꓠꓴ ꓬꓲ ꓛꓲ ꓫ-ꓩ-ꓕꓲ ꓤ ꓬꓲ-ꓡꓲ-ꓫꓸ ꓔꓯ ꓟꓷꓽ ꓠꓷꓹ ꓝꓸ ꓢꓴ ꓬꓰ ꓝꓲ ꓥ ꓠꓬ ꓬꓰ ꓩꓴ ꓔꓯ ꓠꓬ ꓬꓲ-ꓢꓷ-ꓡꓰ ꓪ ꓔꓲ ꓬꓰ ꓝꓲ ꓬꓲ ꓫꓵꓹ ꓙꓵꓽ ꓕꓱ ꓡꓱ ꓟꓸ ꓔ ꓟ ꓟꓲ ꓬꓲ ꓟꓲꓽ ꓐꓬꓱꓽ ꓘꓶꓽ ꓬꓰ ꓠꓹ ꓟ ꓟꓲ ꓕꓲ ꓘꓶꓽ ꓙꓳˍ ꓢꓲ ꓐꓷ꓿ ꓖꓳ ꓡꓱ ꓪꓴ-ꓢ ꓡꓰ ꓮ ꓡꓲ ꓝꓸ ꓠꓬ ꓖꓳ ꓡꓱ ꓢꓯꓸ ꓔꓬ ꓔ ꓑꓳꓸ ꓟꓽ ꓱꓼ ꓠꓱ ꓠꓱ ꓟꓽ ꓙꓳ ꓙꓳ ꓬꓲ ꓖꓳ ꓡꓱ ꓪꓴ-ꓢ ꓝꓲ ꓔ ꓟ ꓡꓰ ꓐꓰ ꓕꓲ ꓡꓰ ꓟꓲ ꓞꓶꓻ ꓟꓲ ꓠ ꓟꓲ ꓬꓳ ꓡꓰ ꓬꓰ ꓓꓴ ꓟꓽ ꓥ ꓪ꓿ ꓖꓳ ꓟ ꓗꓸ ꓠꓯꓸ ꓬꓲ ꓟꓶꓽ ꓗꓪ ꓥꓳ ꓐꓯ ꓥꓳ ꓐꓯ ꓠꓽ ꓠꓲ 15 ꓟ ꓕꓲ ꓟ ꓠꓬ ꓬꓴ-ꓔ ꓡꓰ ꓛꓲ ꓗꓪ ꓙꓰ ꓢꓲ ꓠꓲ ꓪꓴꓸ ꓗꓪ ꓚꓳ ꓛꓵꓽ ꓓꓯ ꓬꓰ ꓓꓴ ꓟ ꓥ ꓪ꓿ ꓬꓴ-ꓔ ꓡꓰ ꓛꓲ ꓗꓪ ꓙꓰ ꓢꓲ ꓛꓵꓽ ꓓꓯ ꓬꓰ ꓓꓴ ꓬꓰ ꓕꓯ ꓥ ꓟꓲ ꓬꓲ-ꓡꓲ-ꓫꓸ ꓠꓬ ꓟꓽ ꓠꓽ ꓠ ꓖꓼ ꓔꓬ ꓟ ꓑꓶꓸ ꓓꓴ ꓬꓲ-ꓡꓲ-ꓬ ꓔꓯ ꓠꓬ ꓮꓸ ꓔꓳ ꓮꓸ ꓟꓴꓽ ꓖꓼ ꓡꓰ ꓗꓪ ꓐꓰ ꓖꓼ ꓙꓰ ꓕꓯ ꓥꓪ ꓢꓲ ꓒꓽꓳ ꓥꓪ ꓢꓲ ꓒꓽꓳ ꓐꓯ ꓢꓲ ꓠꓲ ꓗꓸ ꓠꓯꓸ ꓢꓲ ꓗꓪ ꓞꓰꓻ ꓓꓰꓽ ꓓꓴ ꓟ ꓥ ꓪ꓿ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓥ ꓟꓲ ꓕꓲ ꓕꓲ-ꓢ-ꓡꓳ-ꓠꓲ-ꓬ ꯊꓳ ꓶ 4 ꓕꓱ 16 17 ꓝꓲꓸ ꓗꓪ ꓡꓳꓸ ꓠꓬ ꓕꓯ ꓪꓴ-ꓢ ꓐꓽ ꓡ ꓟꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓢꓲ ꓒꓽ ꓬꓲ ꓚꓲ ꓛꓬ ꓘꓴ ꓠꓬꓲ ꓬꓰ ꓡ ꓕꓯ ꓕꓲ ꓟꓬ ꓞꓲ ꓗꓪ ꓑꓶꓸ ꓡꓰꓳ꓿ ꓬꓲ-ꓡꓲ-ꓬ ꓛꓵꓽ ꓓꓯ ꓙꓰ ꓕꓯ ꓬꓲ-ꓡꓲ-ꓫꓸ ꓠꓬ ꓮ ꓡꓲ ꓥ ꓟꓲ ꓓꓯ ꓟꓽ ꓠ꓿ ꓮꓸ ꓔꓳꓹ ꓔꓲ ꓡꓲ ꓐꓰ ꓮꓸ ꓔ ꓠꓲ ꓥ ꓐꓯ ꓕꓯ ꓠꓬ ꓥ ꓓꓯ ꓙꓰ ꓟ ꓠꓴ ꓟꓳꓻ ꓠꓬ ꓠꓴ ꓓꓰꓽ ꓟ ꓟꓶ ꓥꓳ ꓐꓯ ꓫꓬ ꓠꓯ ꓠꓴ ꓓꓯꓽ ꓢ ꓪꓽ ꓠꓬꓲ ꓟ ꓬꓲ ꓐꓶꓸ ꓕꓲ ꓩꓴꓸ ꓟꓶ ꓡ ꓝꓲ ꓐꓰ ꓬꓲ-ꓡꓲ-ꓫꓸ ꓕꓲ ꓡꓰ ꓓꓰꓽ ꓟ ꓑꓶꓸ ꓓꓴ ꓠꓴ ꓓꓰꓽ ꓟ ꓠꓬ ꓬꓲ-ꓫꓸ ꓪꓴꓽ ꓫꓵꓽ ꓥ꓿ ꓖꓳ ꓡꓱ ꓥ ꓟꓲ ꓥ ꓓꓯ ꓙꓰ ꓟ ꓔꓯ ꓟꓳꓻ ꓥꓳ ꓐꓯ ꓠꓬ ꓠꓴ ꓟꓶ ꓥꓳ꓿ ꓟꓽ ꓟꓳꓻ ꓠꓬ ꓠꓴ ꓟꓽ ꓟꓶ ꓐꓰ ꓐꓯ ꓖꓶ ꓗꓸ ꓕꓯ ꓠꓬ ꓢꓶꓽ ꓡꓰ ꓠꓲ ꓡꓲ ꓛꓲ ꓟꓵꓽ ꓗꓪ ꓬꓴ-ꓔ ꓡꓲ ꓛꓲ ꓗꓪ ꓥꓳ ꓫꓬ ꓠꓲ ꓠꓬ ꓢꓶꓽ ꓡꓰ ꓟꓽ ꓟꓲ ꓟꓲ ꓕꓯ ꓡꓰ ꓜꓱꓽ ꓢꓲ ꓛꓲ ꓟꓶ ꓗꓪ ꓚꓵ ꓢꓲ ꓔꓲ ꓙꓰ ꓐꓷ ꓥꓪ ꓡꓰ ꓕꓲ ꓑ ꓟ ꓢꓲ ꓓꓯ ꓡ ꓥ ꓢꓲ ꓐꓯ ꓓꓴ ꓟ ꓖꓳ ꓡꓱ ꓗꓷ ꓡꓰ ꓕꓯ ꓮꓸ ꓔꓳꓹ ꓟꓴꓽ ꓟ ꓕꓱ ꓡꓱ ꓐꓰ ꓡ ꓕꓯ ꓮꓸ ꓔꓳꓹ ꓟꓴꓽ ꓖꓽ ꓡꓰ ꓕꓯ ꓢꓲ ꓗꓪ ꓚꓰꓹ ꓓꓯ ꓙꓰꓳ ꓐꓰ ꓢꓷ ꓪꓽ ꓓꓻ ꓡꓳ꓿ ꓖꓳ ꓠꓬꓲ ꓘꓴ ꓜꓲ ꓞꓳ ꓐꓴ ꓔꓯ ꓥ ꓟꓲ ꓪꓴ-ꓢ ꓐꓽ ꓡ ꓟꓴ ꓢꓲ ꓘꓴ ꓓꓯ ꓙꓰ ꓟ ꓦꓬꓼ ꓠꓬꓲ ꓠꓯꓸꓼ ꓗꓪ ꓢꓲꓽ ꓫꓬ ꓟ ꓦ ꓪꓴ-ꓢ ꓬꓲ ꓦ ꓥ ꓠꓬ ꓪꓴ-ꓢ ꓐꓯ ꓘꓶ ꓠꓯꓸꓼ ꓗꓪ ꓟꓽ ꓔꓬ ꓢꓴ ꓠꓽ ꓮ ꓡꓲ ꓥ ꓟꓲ ꓓꓯ ꓙꓰ ꓪ ꓟꓽ ꓓ꓿ ꓗꓹ ꓠꓯꓸ ꓢꓲ ꓗꓪ ꓞꓰꓻ ꓦꓲ ꓟ ꓜꓲꓽ ꓥꓳ꓿ ꓤ ꓟꓶ ꓡꓯꓸ ꓞꓲ ꓣꓳ ꓟ ꓟꓸ ꓟꓲ ꓗꓪ ꓥ ꓟꓲ ꓟꓬ ꓞꓶꓻ ꓟꓽ ꓙꓳ ꓐꓯˍ ꓟ ꓠꓬ ꓪꓴ-ꓢ ꓦ ꓟꓽ ꓔꓬ ꓐꓯˍ ꓟ ꓬꓲ ꓟꓸ ꓟꓲ ꓥ ꓡꓳ꓿ ꓖꓳ ꓡꓱ ꓫꓵꓽ ꓪꓴ-ꓢ ꓦ ꓗꓪ ꓐꓰ ꓢꓲ ꓡꓲ ꓢꓲ ꓒꓽ ꓬꓰ-ꓢꓴ ꓡꓰ ꓘꓴ ꓡ ꓕꓯ ꓣꓳꓽ ꓟꓲ ꓥꓪ ꓓꓯ ꓢꓲ ꓠꓲ ꓑꓶꓸ ꓡꓰ ꓐꓽ ꓡ꓿ ꓪꓴ-ꓢ ꓬꓲ ꓦ ꓗꓪ ꓐꓰ ꓢꓲꓽ ꓫꓬ ꓟ ꓠꓬ ꓔꓳꓹ ꓠꓷꓼ ꓓꓴ ꓐꓯ ꓠꓬ ꓙꓳ ꓠꓬꓲ ꓓꓴ ꓓꓰꓽ ꓜꓰꓽ ꓔꓳꓹ ꓠꓷꓼ ꓓꓴ ꓙꓵꓽ ꓪ ꓙꓳ ꓢꓲ ꓢꓲꓽ ꓒ ꓓꓽ ꓟ ꓠꓲ ꓗꓳꓽ ꓐꓯ ꓠꓲ ꓓꓰꓽ ꓜꓰꓽ ꓟ ꓠꓬꓲꓸ ꓩꓴ ꓡ ꓕꓯ ꓢꓲ ꓠꓲ ꓣꓱꓽ ꓠꓹ ꓟ ꓡꓰ ꓐꓰ ꓟꓴꓽ ꓗꓪ ꓦꓲ ꓗꓪ ꓓꓵꓽ ꓠꓹ ꓟ ꓙꓳ ꓠꓬꓲ ꓓꓴ ꓕꓱ ꓟ ꓠꓬ ꓬꓲ-ꓩꓴ-ꓢꓳ 4 ꓕꓱ 30 ꓝꓲꓸ ꓗꓪ ꓢꓲꓽ ꓫꓬ ꓟ ꓦ ꓗꓪ ꓐꓰ ꓥ ꓡꓳ꓿ ꓖꓳ ꓡꓱ ꓠꓬꓲ ꓬꓲ-ꓡꓲ-ꓬ ꓠꓬ ꓟꓲ ꓠꓯ ꓗꓪ ꓪꓰ ꓤ ꓟꓴ ꓡ ꓢꓲ ꓠꓲ ꓪꓰ ꓤ ꓟꓴ ꓡ ꓟ ꓗꓪ ꓟꓷꓽ ꓠꓷꓹ ꓝꓸ ꓢꓴ ꓬꓰ ꓢꓲ ꓠꓲ ꓕꓲ ꓜꓶ ꓡꓱꓸꓼ ꓗꓪ ꓓꓯ ꓓꓯ ꓬꓯꓼ ꓬꓯꓼ ꓟꓴ ꓟꓴ ꓵ ꓵ ꓮꓽ ꓟꓬꓹ ꓛꓲ ꓪꓴ-ꓢ ꓟꓬꓽ ꓟꓲ ꓬꓰ ꓗꓷꓳ꓿ ꓔꓳꓹˍ ꓟꓲ ꓔꓳꓹ ꓜꓳꓽ ꓗꓷ꓾ ꓢꓴ ꓠꓲ ꓢꓰꓼ ꓡ ꓟ ꓟꓲ ꓔꓳꓹ ꓜꓳꓽ꓾ ꓗꓸ ꓧꓪ ꓟ ꓟꓲ ꓔꓳꓹ ꓜꓳꓽ꓾ ꓠꓲꓹ ꓪꓴꓽˍ ꓟ ꓟꓲ ꓔꓳꓹ ꓜꓳꓽ꓾ ꓟꓽ ꓙꓴˍ ꓟ ꓟꓲ ꓔꓳꓹ ꓜꓳꓽ꓾ ꓠꓲꓹ ꓟ ꓫꓵˍ ꓟ ꓟꓲ ꓔꓳꓹ ꓜꓳꓽ꓾ ꓕꓲ ꓘꓶꓽ ꓐꓯ ꓠꓬ ꓕꓲ ꓘꓶꓽ ꓮꓸ ꓔꓳꓸ ꓞꓰꓻ ꓡ ꓟ ꓟꓲ ꓔꓳꓹ ꓜꓳꓽ ꓥ꓿ ꓪꓴꓸ ꓠꓬꓲ ꓣꓳ ꓦ ꓡꓱ ꓢꓴ ꓪꓴ-ꓢ ꓤ ꓠꓱ ꓐꓴ ꓠꓯꓸꓼ ꓗꓪ ꓟꓲ ꓜꓶꓻ ꓦꓬꓼ ꓠꓬꓲ ꓠꓯꓸꓼ ꓗꓪ ꓠꓬ ꓬꓲ-ꓡꓲ-ꓬ ꓔꓯ ꓔꓳꓹ ꓜꓳꓽˍ ꓟ ꓡꓰ ꓐꓰ ꓣꓳ ꓔꓯ ꓥ ꓟꓲ ꓕꓱ ꓡꓱ ꓮꓽ ꓟꓬꓹ ꓫꓵꓽ ꓗꓪ ꓔꓳꓹ ꓜꓳꓽ ꓔꓬ ꓟ ꓡ ꓞꓳ ꓔꓲ ꓥ ꓐꓷ꓿ ꓣꓳ ꓥ ꓟꓲ ꓕꓲ ꓧꓪꓹ ꓕꓲ ꓧꓪꓹ ꓠꓬ ꓪꓴ-ꓢ ꓐꓯ ꓘꓶꓽ ꓗꓪ ꓠꓲꓹ ꓒꓵꓽ ꓠꓲꓹ ꓡꓱꓽ ꓠꓬꓲ ꓔ ꓥ꓿ ꓕꓲ ꓧꓪꓹ ꓕꓲ ꓧꓪꓹ ꓠꓬ ꓔꓯ ꓔꓯ ꓤ ꓠꓬ ꓠꓲꓹ ꓟ ꓙꓬ ꓡꓰꓳ ꓫꓬꓼ ꓟꓲ ꓙꓳ ꓗꓪ꓾ ꓢꓯꓼ ꓐꓽ ꓡꓰꓳ ꓫꓬꓼ ꓟꓲ ꓙꓳ ꓗꓪ꓾ ꓙꓴˍ ꓟ ꓠꓲꓹ ꓟ ꓟꓲ ꓙꓳ ꓡ ꓗꓪ꓾ ꓠꓲꓹ ꓪꓴꓽˍ ꓟ ꓠꓲꓹ ꓟ ꓟꓲ ꓙꓳ ꓡ ꓗꓴ꓿ ꓮ ꓡꓲ ꓬꓲ ꓫꓵꓽ ꓬꓲ ꓙꓵꓽ ꓓꓯ ꓓꓯ ꓬꓯꓼ ꓬꓯꓼ ꓙꓳˍ ꓟ ꓡꓰ ꓐꓰ ꓪꓴ-ꓢ ꓤ ꓠꓱ ꓟꓲ ꓠꓯ ꓗꓪ ꓢꓯꓸ ꓔꓬ ꓟ ꓡ ꓞꓳ ꓜꓶꓻ ꓕꓲ ꓜꓶꓻ ꓠꓯꓸꓼ ꓗꓪ ꓠꓬ ꓠꓲꓹ ꓡꓱˍ ꓟ ꓓꓰꓽ ꓗꓷ ꓗ ꓡ ꓟꓽ ꓠ꓾ ꓠꓲꓹ ꓫꓸ ꓟ ꓓꓰꓽ ꓗꓷ ꓗ ꓡ ꓟꓽ ꓠ꓿ ꓮꓸ ꓫꓵ ꓥ ꓟꓲ ꓮꓽ ꓙꓵ ꓡꓱꓸ ꓠꓬ ꓮꓽ ꓟꓬꓹ ꓫꓵꓽ ꓗꓪ ꓕꓱ ꓡꓱ ꓔꓳꓹ ꓜꓳꓽ ꓠ ꓔ ꓟ ꓬꓲ-ꓡꓲ-ꓬ ꓜꓶꓻ ꓗꓪ ꓡꓰ ꓐꓰ ꓔꓳꓹ ꓜꓳꓽ ꓠ ꓗꓹ ꓟ ꓪꓴ-ꓢ ꓤ ꓠꓱ ꓜꓶꓻ ꓗꓪˍ ꓟꓲ ꓕꓱ ꓡꓱ ꓔ ꓐꓷ ꓠꓲ꓿ ꓬꓲ-ꓡꓲ-ꓬ ꓠꓬ ꓟꓴꓽ ꓗꓪ ꓞꓳ ꓤ ꓪꓴ-ꓢ ꓔꓬ ꓗꓪ ꓢꓯꓸ ꓢꓯꓸ ꓡꓰ ꓓꓯ ꓙꓰ ꓢꓴ ꓟ ꓥꓳ꓿ ꓦꓲ-ꓐꓬꓴ 13 ꓕꓱ 14 ꓝꓲꓸ ꓗꓪ ꓡꓳꓸ ꓠꓬ ꓔꓯ ꓠꓴ ꓪꓽ ꓠꓬ ꓟꓲ ꓠꓯ ꓕꓱ ꓟ ꓗꓪ ꓔꓬ ꓖꓴ ꓟꓽ ꓙꓳ꓿ ꓠꓴ ꓪꓽ ꓠꓬ ꓕꓲ ꓑꓹ ꓤ ꓡꓰ ꓔꓬ ꓟ ꓪꓰ ꓤ ꓟꓲ ꓠꓯ ꓪꓰ ꓤ ꓡꓰ ꓥꓳ꓿ ꓣꓳ ꓠꓬ ꓕꓲ ꓞꓲꓼ ꓕꓲ ꓑ ꓐꓬ ꓡꓰ ꓟꓽ ꓓ ꓟ ꓕꓲ ꓞꓲꓼ ꓕꓲ ꓑ ꓦꓲ ꓗꓪ ꓣꓳ ꓔꓯ ꓪꓴ-ꓢ ꓡꓰ ꓔꓬ ꓝꓲ꓿ ꓪꓰ ꓠꓬꓲ ꓟꓲ ꓠꓯ ꓗꓪ ꓢꓯꓸ ꓔꓯ ꓕꓯ ꓠꓬ ꓣꓳ ꓥ ꓟꓲ ꓣꓳ ꓔꓯ ꓪꓴ-ꓢ ꓡꓰ ꓡꓯꓼ ꓙꓱ ꓡ ꓟ ꓟꓲ ꓐꓬꓱꓼ ꓘꓶ ꓬꓲ ꓫꓵꓽ ꓬꓲ ꓙꓵꓽ ꓗꓪ ꓥ ꓟꓲ ꓬꓲ ꓖꓳ ꓡꓱ ꓡꓯꓼ ꓫꓵ ꓢꓯꓼ ꓕꓵꓼ ꓢꓲ ꓠꓲ ꓬꓲ-ꓡꓲ-ꓬ ꓜꓶꓻ ꓗꓪ ꓡꓰ ꓐꓰ ꓡꓳꓹ ꓬꓲ ꓗꓪ ꓛꓲ ꓪꓴ-ꓢ ꓔꓯ ꓣꓱꓽ ꓕꓶꓻ ꓔ ꓢꓲ ꓠꓲ ꓑꓶꓸ ꓡꓰ ꓗꓪ ꓛꓲ ꓢꓲ ꓒꓽ ꓐꓽ ꓡ ꓟꓴ ꓡ ꓢꓲ ꓘꓴ ꓓꓯ ꓬꓰ ꓗꓪ ꓛꓲ ꓣꓳ ꓠꓬ ꓠꓲꓹ ꓟ ꓡꓱꓼ ꓡꓱ ꓢꓲ ꓒꓽ ꓔꓯ ꓐꓰ ꓟꓽ ꓧꓹ ꓙꓰ ꓙꓰ ꓬꓲ ꓠꓯꓸꓼ ꓗꓪ ꓡꓰ ꓑꓵꓺ ꓔꓬ ꓓꓴ ꓬꓰ ꓡꓯ꓿ ꓮ ꓡꓲ ꓗꓷ ꓡꓰ ꓥ ꓟꓲ ꓮꓸ ꓫꓵ ꓔꓳꓹ ꓜꓳꓽ ꓥ ꓟꓲ ꓢꓲ ꓒꓽ ꓐꓰ ꓙꓻ ꓡꓯꓽ ꓘꓳ ꓟ ꓗꓪ ꓢꓯꓼ ꓕꓽ ꓐꓽ ꓡꓰ ꓝꓲ ꓐꓯ ꓢꓲ ꓠꓲ ꓬꓲ-ꓡꓲ-ꓬ ꓬꓲ ꓕꓲ ꓜꓶꓻ ꓡꓱꓸꓼ ꓗꓪ ꓔꓳꓹ ꓜꓳꓽ ꓟ ꓫꓵꓽ ꓪꓴꓽ ꓗꓪ ꓐꓰ ꓡꓳꓸ ꓠꓬ ꓕꓯ ꓣꓳ ꓔꓯˍ ꓟꓲ ꓕꓱ ꓡꓱ ꓔꓳꓹ ꓜꓳꓽ ꓟ ꓑꓶꓸ ꓓꓴ ꓠꓲꓹ ꓟ ꓙꓬ ꓡꓰˍ ꓟꓲ ꓠꓲꓹ ꓞ ꓠꓲꓹ ꓟ ꓡꓱꓻ ꓡ ꓢꓲ ꓢꓯꓼ ꓐꓽ ꓡꓰˍ ꓟꓲ ꓢꓯꓼ ꓙꓳ ꓡ ꓠꓹ ꓟ ꓪꓴ-ꓢ ꓔꓯ ꓡꓯꓼ ꓙꓱ ꓢꓲ ꓠꓲ ꓦ ꓗꓪ ꓕꓲ ꓠꓬꓲ ꓗꓸ ꓠꓯꓸ ꓕꓲ ꓠꓬꓲ ꓪꓴ-ꓢ ꓤ ꓠꓱ ꓬꓰˍ ꓟ ꓗꓪ ꓡꓯꓼ ꓫꓵ ꓟꓲꓽ ꓙꓬ ꓙꓰ ꓡꓯ ꓐꓯ ꓢꓲ ꓪꓴꓸ ꓡꓯꓽ ꓘꓳˍ ꓟ ꓢꓯꓼ ꓖꓶ ꓡꓯꓽ ꓘꓳˍ ꓟ ꓕꓱ ꓗꓪ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓚꓳꓸ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓮꓽ ꓠꓱ ꓟꓷꓽ ꓠꓷꓹ ꓝꓸ ꓒ ꓬꓲ-ꓡꓲ-ꓬ ꓕꓱ ꓟ ꓠꓬ ꓮ ꓡꓲ ꓥ ꓟꓲ ꓠꓴ ꓤ ꓠꓴ ꓠꓱ ꓚꓲ ꓥ ꓢꓯꓸ ꓢꓯꓸ ꓡꓰ ꓛꓲ ꓓꓯ ꓒꓵꓽ ꓢꓴ ꓥ꓿ ꓖꓳ ꓡꓱ ꓥ ꓟꓲ ꓟꓲ ꓠꓯ ꓗꓪ ꓢꓯꓸ ꓔꓯ ꓕꓯ ꓙꓴˍ ꓟ ꓟꓲ ꓔꓳꓹ ꓜꓳꓽ꓾ ꓠꓲꓹ ꓐꓽ ꓡꓰˍ ꓟ ꓐꓰ ꓔꓳꓹ ꓜꓳꓽ꓾ ꓢꓯꓼ ꓐꓽˍ ꓟ ꓟꓲ ꓔꓳꓹ ꓜꓳꓽ꓾ ꓬꓲ ꓫꓵꓽ ꓬꓲ ꓙꓵ ꓮꓽ ꓟꓬꓹ ꓫꓵꓽ ꓠꓲꓹ ꓪꓴꓽˍ ꓟ ꓟꓲ ꓔꓳꓹ ꓜꓳꓽ꓾ ꓪꓽ ꓠꓬꓲˍ ꓟ ꓟꓲ ꓔꓳꓹ ꓜꓳꓽ꓾ ꓪꓽ ꓕꓲ ꓘꓶꓽ ꓘꓴ ꓓꓰ ꓖꓼ ꓮꓸ ꓔꓳꓸ ꓞꓰꓻ ꓡ ꓟ ꓟꓲ ꓔꓳꓹ ꓜꓳꓽ꓾ ꓫꓵꓽ ꓧꓪꓹ ꓘꓴ ꓕꓽ ꓢꓲ ꓠꓲ ꓟꓴ ꓗꓴꓸ ꓤ ꓓꓳ ꓡ ꓟ ꓟꓲ ꓔꓳꓹ ꓜꓳꓽ꓾ ꓠꓲꓹ ꓟ ꓫꓵꓻ ꓠ ꓔ ꓟ ꓟꓲ ꓙꓳ꓿ ꓮꓽ ꓟꓬꓹ ꓫꓵꓽ ꓗꓪ ꓥꓪ ꓠꓴꓽ ꓢꓳ ꓟꓶ ꓡꓰ ꓪ꓿ ꓖꓳ ꓡꓱ ꓥ ꓟ ꓑꓶꓸ ꓓꓴ ꓐꓹ ꓐ ꓪꓴ-ꓢ ꓟꓲ ꓠꓯ ꓕꓱ ꓟ ꓗꓪ ꓢꓯꓸ ꓔꓯ ꓕꓯ ꓮ ꓡꓲ ꓫꓵꓽ ꓔꓳꓹ ꓜꓳꓽˍ ꓥ ꓟꓲ ꓥꓪ ꓠꓴꓽ ꓠꓬ ꓠꓴ ꓔꓯ ꓐꓰ ꓟꓽ ꓧꓹ ꓙꓰ ꓙꓰ ꓢ ꓐꓴ ꓛꓲ ꓤ ꓑꓴˍ ꓡꓰ ꓠꓴ ꓔꓯ ꓡꓰ ꓥꓪ ꓠꓴꓽ ꓑꓴ ꓔꓬ ꓢꓴ ꓒꓬꓱꓼ ꓡ ꓠꓹ ꓟ ꓠꓴ ꓠꓲ ꓬꓰ ꓙ ꓡꓯ ꓠꓴ ꓔꓯ ꓫꓸ ꓟꓴ꓿ ꓮ ꓡꓲ ꓔꓳꓹ ꓜꓳꓽ ꓥ ꓟꓲ ꓢꓲ ꓒꓽ ꓗꓪ ꓐꓰ ꓧꓪꓸ ꓡꓰ ꓝꓲ ꓡꓯ ꓫꓸ ꓟꓴ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿